ꓠꓬꓲ ꓟꓲ ꓪꓴ-ꓢ ꓡꓰ ꓦꓲ ꓐꓰ ꓠꓬꓲ ꓐꓰ ꓬꓲ ꓝꓲꓸ ꓬꓲ ꓙꓵꓹ ꓕꓱ ꓡꓱ ꓖꓶ ꓡ ꓢꓲ ꓠꓬꓲ ꓣꓳ ꓕꓱ ꓡꓱ ꓐꓰ ꓕꓲ ꓠꓲꓹ ꓕꓲ ꓪꓺꓼ ꓜꓲꓼ ꓢꓲ ꓪꓴ-ꓢ ꓟꓲ ꓓꓳꓽ ꓔꓯ ꓛꓵꓼ ꓔꓴ ꓠꓹ ꓟ ꓬꓲ ꓔꓯ ꓫꓱꓸ ꓖꓶ ꓠꓹ ꓟ ꓤ ꓟꓶ ꓤ ꓐꓴ ꓡꓰ ꓪꓴꓸ ꓔꓴ ꓢꓲ ꓠꓲ ꓕꓱ ꓡꓱ ꓢꓯꓼ ꓕꓵꓼ ꓓꓳ ꓡ ꓢꓲ ꓠꓲ ꓬꓲ ꓖꓳ ꓡꓱ ꓞꓲ ꓘꓳꓼ ꓐꓲ ꓡꓰˍ ꓟ ꓜꓲꓼ ꓓꓴ ꓕꓱ ꓟ ꓠꓯꓸꓼ ꓗꓪ ꓔ ꓪ ꓠꓬꓲ ꓪꓴ-ꓢ ꓔꓯ ꓫꓸ ꓟꓴ ꓐꓯ ꓓꓴ ꓟ ꓓꓰꓽ ꓥ ꓪ꓿ ꓮ ꓡꓲꓳ ꓐꓯ ꓠꓬ ꓪꓴ-ꓢ ꓗꓪ ꓐꓰ ꓟꓽ ꓥ ꓠꓬ ꓣꓳ ꓠꓬ ꓕꓲ ꓧꓶꓸ ꓕꓲ ꓡꓲꓽ ꓤ ꓥ ꓟꓲ ꓢꓯꓸ ꓔꓬ ꓟꓽ ꓐ ꓡ꓿ ꓠꓬꓲ ꓟꓲ ꓣꓳ ꓙꓻ ꓡꓯꓽ ꓘꓳ ꓠꓲꓹ ꓫꓸ ꓟ ꓪꓴ-ꓢ ꓐꓯ ꓘꓶꓽ ꓗꓪ ꓐꓰ ꓡꓳꓸ ꓠꓬꓹ ꓕꓯ ꓬꓲ ꓚꓰ ꓬꓲ ꓪꓴꓸ ꓕꓳ ꓶ 2 ꓕꓱ 22 ꓝꓲꓸ ꓗꓪ ꓐꓰ ꓪꓴꓸ ꓔꓴ ꓓꓴ ꓥ ꓪ꓿ ꓟꓸ ꓟꓲ ꓪꓴꓸ ꓓꓴ ꓠꓬ ꓠꓱ ꓖꓴꓽ ꓪꓽ ꓠꓬꓲ ꓢꓯꓼ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥ ꓪ꓿ ꓠꓱ ꓖꓴꓽ ꓪꓽ ꓠꓬꓲ ꓢꓯꓼ ꓕꓱ ꓟ ꓮ ꓡꓲ ꓛꓲ ꓗꓹ ꓟ ꓔꓯ ꓟꓳꓸ ꓟꓰꓹ ꓠꓬꓲ ꓓꓴ ꓬꓰ ꓡꓯ꓿ ꓬꓲ ꓚꓰ ꓬꓲ ꓪꓴꓸ ꓕꓳ ꓶ 2 ꓕꓱ 22 ꓝꓲꓸ ꓗꓪ ꓕꓱ ꓡꓱ ꓐꓳ ꓔ ꓡꓳ꓿ ꓬꓰ-ꓧꓳ-ꓧꓪ ꓠꓬ ꓠꓱ ꓖꓴꓽ ꓕꓲ ꓛꓲ ꓡꓰ ꓤ ꓟꓶ ꓤ ꓕꓲ ꓣꓳ ꓫꓬꓹ ꓢꓲ ꓮꓸ ꓓꓯꓽ ꓔꓯ ꓧꓳꓽ ꓔꓯꓹ ꓖꓶ ꓡ ꓡꓳ꓿ ꓞꓳ ꓑ ꓤ ꓐꓰ ꓤ ꓟꓶ ꓤ ꓚꓰꓼˍ ꓟ ꓠꓯꓸꓼ ꓗꓪ ꓡꓳꓸ ꓠꓬ ꓕꓯ ꓮꓸ ꓫꓵ ꓪꓴꓸ ꓠꓬꓲ ꓕꓱ ꓡꓱ ꓟꓽ ꓫꓱꓸ ꓡꓯꓽ ꓘꓳ ꓠ ꓚꓰꓼˍ ꓟꓲ ꓐꓰ ꓥꓪ ꓮꓽ ꓘꓶꓹ ꓓꓵꓽ ꓙ ꓠꓬꓲ ꓔꓬ ꓪ꓿ ꓖꓯ ꓠꓴ ꓠꓱꓸ ꓦꓱꓽ ꓚꓰꓼ ꓐꓯ ꓤ ꓟꓶ ꓤ ꓔꓯ ꓖꓶ ꓠꓱꓸ ꓦꓱꓽ ꓔꓲ ꓚꓰꓼ ꓛꓲ ꓓꓳ꓿ ꓖꓳ ꓖꓶ ꓠꓱ ꓖꓴꓽ ꓔꓯ ꓚꓰꓼ ꓛꓲ ꓐꓯ ꓓꓴ ꓟ ꓕꓱ ꓡꓱ ꓓꓵꓽ ꓙ꓿ ꓠꓴ ꓕꓲ ꓣꓳ ꓟ ꓔꓯ ꓠꓲ ꓠꓱꓸ ꓦꓱꓽ ꓚꓰꓼ꓾ ꓕꓲ ꓣꓳ ꓟ ꓔꓯ ꓠꓲ ꓠꓱ ꓖꓴꓽ ꓚꓰꓼ꓿ ꓪꓴꓸ ꓡꓰ ꓓꓵꓽ ꓙ ꓠꓬꓲ ꓓꓴ ꓟꓲ ꓙꓳ꓿ ꓖꓳ ꓡꓱ ꓥ ꓟꓲ ꓪꓴ-ꓢ ꓚꓴꓽ ꓬꓲꓹ ꓔꓯ ꓣꓳ ꓢꓷꓸ ꓖꓴ ꓟꓽ ꓓ꓿ ꓢ ꓖꓪ ꓟꓴꓽ ꓗꓪ ꓛꓲ ꓕꓽ ꓢꓲ ꓪꓴ-ꓢ ꓖꓯ ꓠꓴ ꓮ ꓡꓲ ꓗꓹ ꓬꓲ ꓢꓲ ꓖꓯ ꓞꓳ ꓑ ꓤ ꓔꓯ ꓠꓲ ꓠꓱꓸ ꓦꓱꓽ ꓟ ꓠꓲ ꓩꓴ ꓥ꓾ ꓤ ꓟꓶ ꓤ ꓔꓯ ꓠꓲ ꓠꓱ ꓖꓴꓽ ꓟ ꓠꓲ ꓚꓰꓼ ꓥ ꓐꓯ ꓓꓴ ꓟ ꓖꓯ ꓪꓴꓸ ꓕꓽ ꓣꓳ ꓠ ꓖꓶ ꓠ ꓠꓬꓲ ꓟꓽ ꓛꓲ ꓐꓷˍ ꓥꓳ꓿ ꓬꓲ ꓙꓽ ꓜꓲꓼˍ ꓟ ꓡꓰ ꓐꓰ ꓣꓳ ꓙꓽ ꓜꓲꓼ ꓕꓲ ꓔ ꓧꓪꓽ ꓠꓲ ꓥ ꓕꓲ ꓙꓵꓽ ꓖꓴ ꓙꓳ ꓠ ꓔ ꓠꓲ ꓕꓲ ꓪꓽ ꓪꓴꓸ ꓠꓬꓲ ꓠꓱꓸ ꓦꓱꓽ ꓚꓳ ꓚꓰꓼ ꓥ꓾ ꓕꓱ ꓟ ꓪꓴꓸ ꓠꓬꓲ ꓠꓱ ꓖꓴꓽ ꓚꓳ ꓚꓰꓼ ꓥ ꓐꓯ ꓓꓴ ꓟ ꓣꓳ ꓙꓽ ꓜꓲꓼ ꓡꓰ ꓐꓷˍ ꓥꓳ꓿ ꓮ ꓟꓶ ꓣꓳ ꓠꓽ ꓟ ꓙꓽ ꓜꓲꓼ ꓢꓰ꓿ ꓖꓳ ꓡꓱ ꓥ ꓟ ꓑꓶꓸ ꓓꓴ ꓠꓱ ꓖꓴꓽ ꓪꓽ ꓠꓬꓲ ꓢꓯꓼ ꓐꓯˍ ꓟ ꓟꓸ ꓟꓲ ꓗꓪ ꓐꓰ ꓙꓻ ꓡꓯꓽ ꓘꓳˍ ꓕꓯ ꓕꓱ ꓡꓱ ꓥ ꓪ꓿ ꓮꓸ ꓫꓵ ꓪꓴꓸ ꓠꓬꓲ ꓠꓱ ꓖꓴꓽ ꓕꓱ ꓟ ꓪꓵꓽ ꓔꓳ꓾ ꓠꓱ ꓖꓴꓽ ꓠꓬ ꓪꓵꓽ ꓔꓳ ꓥꓳ ꓡꓯ꓿ ꓪꓵꓽ ꓔꓳ ꓗꓪ ꓚꓬꓴ ꓤ ꓟꓶ ꓤ ꓫꓬꓹ ꓓꓳ ꓡ꓿ ꓠꓱꓸ ꓦꓱꓽ ꓗꓪ ꓚꓬꓴ ꓮꓸ ꓓꓯꓽ ꓚꓰꓼ ꓓꓳ ꓡ꓿ ꓕꓱ ꓡꓱ ꓫꓵꓽ ꓪꓴ-ꓢ ꓚꓴꓽ ꓬꓲꓹ ꓓꓽ ꓟ ꓕꓱ ꓡꓱ ꓬꓰˍ ꓐꓷ꓿ ꓖꓳ ꓠꓬꓲ ꓠꓱ ꓖꓴꓽ ꓪꓽ ꓠꓬꓲˍ ꓟ ꓮꓸ ꓫꓵ ꓪꓴꓸ ꓠꓬꓲ ꓪꓽ ꓠꓬꓲˍ ꓥ ꓐꓯ ꓕꓽ ꓠꓽ ꓠꓲ ꓕꓱ ꓡꓱ ꓠꓱ ꓖꓴꓽ ꓪꓽ ꓠꓬꓲˍ ꓟ ꓔꓯ ꓟꓳꓸ ꓡꓳꓸ ꓠꓬ ꓕꓯ ꓕꓱ ꓡꓱ ꓡꓳꓸ ꓟꓳ ꓓ ꓥ꓿ ꓬꓲ ꓪꓴꓸ ꓕꓲ ꓘꓶꓽ ꓗꓪ ꓠꓬ ꓐꓯ ꓟꓴ ꓫꓬꓹ ꓒ 16 ꓕꓱ 17 ꓝꓲꓸ ꓠꓯꓸꓼ ꓗꓪ ꓡꓳꓸ ꓠꓬ ꓕꓯ ꓟꓲ ꓠꓯ ꓕꓱ ꓟ ꓠꓯꓸꓼ ꓗꓪ ꓢ ꓟꓶ ꓢꓳ ꓠꓽ ꓡꓰ ꓐꓰ ꓪꓽ ꓠꓬꓲ ꓫꓵꓽ ꓠꓬ ꓟꓽ ꓙꓳˍ꓿ ꓮ ꓡꓲꓳ ꓐꓯ ꓠꓬ ꓮꓸ ꓓꓲꓽ ꓢꓯꓼ ꓙꓳ ꓪꓽ ꓠꓬꓲ ꓟ ꓒꓽ ꓟ ꓓꓽ ꓟ ꓥ ꓪ꓿ ꓚꓴꓽ ꓬꓰˍ ꓟꓲ ꓮꓸ ꓓꓲꓽ ꓙꓳ꓿ ꓪꓴꓸ ꓓꓵ 300 ꓟ ꓟ ꓣꓴ ꓢꓲ ꓠꓲ ꓮꓸ ꓔꓳꓸ ꓧꓶꓹ ꓧꓶꓹ ꓠꓷꓼ ꓗꓪ ꓛꓲ ꓬꓲ ꓕꓲ ꓣꓳˍ ꓡꓰ ꓟꓲꓽ ꓬꓲꓻ ꓔꓬ ꓟ ꓟꓲꓽ ꓓꓽ ꓟ ꓪꓽ ꓠꓬꓲ ꓒ ꓥ꓿ ꓮꓸ ꓟꓴꓽ ꓐꓽ ꓪꓵꓽ ꓕꓲ ꓛꓲ ꓗꓪ ꓚꓬꓴ ꓠꓲ ꓡꓽ ꓞꓳ ꓮꓽ ꓔꓳ ꓦ ꓦ ꓫꓵꓽ ꓡ ꓞꓳ ꓡꓰ ꓟꓽ ꓥ꓿ ꓟꓯꓼ ꓓꓽ ꓟꓯꓼ ꓒ ꓓꓽ ꓟ ꓮꓸ ꓓꓲꓽ ꓪꓽ ꓠꓬꓲ ꓒ ꓒꓲ-ꓡꓲ-ꓫꓲ ꓟꓯꓼ 1000 ꓣꓳ ꓔꓯ ꓥ ꓟꓲ ꓓꓶꓽ ꓐ ꓡ ꓫꓵꓽ ꓪꓽ ꓠꓬꓲ ꓒ ꓥ꓿ ꓢ ꓝꓸ ꓦꓲ ꓟ ꓗꓪ ꓜꓲꓻ ꓘꓴ ꓮꓽ ꓙꓵ ꓔꓯ ꓥ ꓟꓲ ꓕꓱ ꓡꓱ ꓓꓱꓽ ꓧꓴ ꓕꓯ ꓮꓽ ꓙꓵ ꓠꓬꓲꓸ ꓑꓬꓼ ꓡꓰ ꓘꓴꓽˍ ꓟ ꓪꓽ ꓠꓬꓲ ꓢꓯꓼ ꓙꓳ ꓢꓴ ꓢ ꓟꓴ ꓢꓳ ꓠ ꓥ ꓪ꓿ ꓖꓳ ꓡꓱ ꓥ ꓟꓲ ꓢ ꓟꓴ ꓢꓳ ꓠ ꓓꓯꓽ ꓢꓲ ꓗꓪ ꓪꓽ ꓠꓬꓲˍ ꓟ ꓠꓬ ꓠꓱ ꓖꓴꓽ ꓔꓲ ꓥ ꓐꓷ ꓐꓯˍ ꓟ ꓕꓱ ꓡꓱ ꓢꓷꓸ ꓟꓶ ꓓ ꓥ꓿ ꓮꓸ ꓫꓵ ꓪꓴꓸ ꓠꓬꓲ ꓢ ꓟꓴ ꓢꓳ ꓠ ꓮ ꓠꓬ ꓪꓽ ꓡꓰ ꓮꓽ ꓔꓳ ꓪꓽ ꓠꓬꓲ ꓠꓱ ꓖꓴꓽ ꓓꓶ-ꓡꓲ-ꓡ ꓔꓯ ꓧꓪꓸ ꓟꓽ ꓓ꓿ ꓓꓶ-ꓡꓲ-ꓡ ꓐꓯˍ ꓟ ꓠꓬ ꓩꓲ-ꓡꓲ-ꓫꓲ ꓟ ꓥ ꓢꓲ ꓢꓯꓼ ꓟꓬ ꓣꓴ ꓢꓴ ꓥ ꓡꓳ꓿ ꓢ ꓟꓴ ꓢꓳ ꓠꓳ ꓠꓴ ꓢꓯꓼ ꓟꓬ ꓟ ꓮ ꓡꓲ ꓢꓲ ꓣꓴ ꓟꓶ ꓓꓻ ꓡ꓾ ꓠꓴ ꓔꓯ ꓮ ꓡꓲ ꓢꓲ ꓧꓪꓸ ꓡꓰ ꓓꓻ ꓡ ꓐꓰ ꓕꓲ ꓫꓵꓽ ꓠꓽ ꓕꓲ ꓫꓵꓽ ꓠ ꓠꓬꓲ ꓕꓯ ꓬꓲ ꓪꓴꓸ ꓕꓽ ꓟꓽ ꓟꓸ ꓖꓳˍ ꓠꓯ ꓗꓸ ꓠꓯꓸ ꓪ ꓬꓰ ꓪ ꓬꓰ ꓪ ꓬꓰ ꓠꓽ ꓠꓲ ꓮ ꓜ ꓠꓽ ꓠꓲ ꓩꓴ ꓠꓲ ꓳꓸ ꓑꓸ ꓖꓱ ꓬꓰ ꓕꓽ ꓠꓴ ꓪꓽ ꓶ ꓢꓷꓸ ꓥꓳ꓿ ꓧꓪꓽ ꓫꓵꓽ ꓧꓪꓽ ꓙꓲꓽ ꓖꓱ ꓬꓰ ꓕꓽ ꓮ ꓜ ꓕꓲ ꓠꓶꓸ ꓤ ꓕꓲ ꓠꓶꓸ ꓤ ꓖꓱ ꓓꓵꓽ ꓡꓯ ꓮꓽ ꓙꓵ ꓫꓬ ꓫꓬ ꓖꓱ ꓓꓵꓽ ꓬꓰ ꓟ ꓡꓰ ꓐꓰ ꓓꓶ-ꓡꓲ-ꓡ ꓪꓴꓸ ꓠꓶꓸ ꓚꓴꓽ ꓬꓲꓹ ꓗꓪ ꓐꓰ ꓢ ꓟꓴ ꓢꓳ ꓠ ꓮꓽ ꓙꓵ ꓖꓱ ꓓꓵꓽ ꓡꓰꓳ꓿ ꓮꓽ ꓐꓽˍ ꓟ ꓔꓯ ꓡꓰ ꓟꓽ ꓟꓸ ꓖꓪ ꓟ ꓓꓶ-ꓡꓲ-ꓡ ꓔꓯ ꓟꓸ ꓖꓶ ꓗꓷꓳ꓿ ꓳꓸ ꓞꓱ ꓫꓵꓽ ꓐꓴ ꓟꓽ ꓛꓳꓽˍ ꓟ ꓮꓽ ꓙꓵ ꓗꓪˍ ꓟꓲ ꓕꓱ ꓡꓱ ꓛꓳꓹ ꓔ ꓢꓯꓼ ꓐꓽ ꓡꓰˍ ꓠꓯ ꓫꓬ ꓫꓬ ꓢꓯꓼ ꓟꓬ ꓟ ꓖꓳ ꓡꓰˍ ꓗꓪ ꓛꓲ ꓥ ꓟꓲ ꓖꓳ ꓡꓱ ꓖꓳ ꓗꓪ ꓙꓵꓻ ꓡꓱꓸ ꓠꓬ ꓩꓴ ꓟ ꓡꓰ ꓖꓱ ꓓꓵꓽ ꓬꓰˍ ꓟ ꓡꓰ ꓐꓰ ꓢ ꓟꓴ ꓢꓳ ꓠ ꓖꓱ ꓓꓵꓽ ꓡꓰ ꓢꓲ ꓠꓴ ꓮ ꓠꓬ ꓪꓽ ꓡꓰ ꓮꓽ ꓔꓳ ꓪꓽ ꓠꓬꓲ ꓗꓹ ꓟꓬ ꓢꓶꓽ ꓮꓽ ꓙꓵ ꓗꓴꓸ ꓕꓶꓸ ꓩꓴ ꓒꓲ-ꓡꓲ-ꓫꓲ ꓡ ꓞꓳ ꓡꓯꓼ ꓒꓯꓹ ꓗꓪ ꓙꓵꓽ ꓫꓸ ꓙꓵ ꓡꓰ ꓠ ꓗꓷ ꓡꓰˍ ꓟ ꓠꓬ ꓮꓽ ꓟ ꓪꓴꓸ ꓠꓶ ꓥ ꓡ꓾ ꓮꓽ ꓟ ꓠꓴ ꓮꓽ ꓟ ꓢꓯꓼ ꓪꓽ ꓥ ꓡ꓿ ꓠꓱ ꓖꓴꓽ ꓢꓯꓼ ꓪꓽ ꓕꓱ ꓟ ꓗꓪ ꓐꓲ ꓟꓶꓽ ꓡꓰ ꓚꓱꓹ ꓐꓬ ꓡꓰ ꓚꓱꓹˍ ꓟꓲ ꓕꓱ ꓡꓱ ꓣꓱꓽ ꓠꓳꓸ ꓫꓬꓹ ꓐꓷ ꓐꓯ ꓓꓴ ꓟ ꓪꓽ ꓠꓬꓲ ꓕꓯꓽ ꓢꓲ ꓪꓽ ꓠꓬꓲ ꓐꓯˍ ꓟ ꓠꓬ ꓕꓱ ꓟ ꓪꓴꓸ ꓠꓬꓲ ꓪꓽ ꓠꓬꓲ ꓥ꓿ ꓐꓯ ꓡꓰ ꓐꓯ ꓡꓰ ꓡꓯꓼ ꓧꓹ ꓧꓳ ꓜꓲ ꓩꓴ ꓥꓳ ꓐꓯ ꓠꓬ ꓣꓳ ꓧꓪꓽ ꓣꓳ ꓠꓹ ꓓꓴ ꓖꓳ ꓡꓱ ꓥ ꓟꓲ ꓠꓵꓻ ꓠꓲꓹ ꓗꓪ ꓐꓰ ꓔꓳ ꓪꓴꓽ ꓡꓯꓽ ꓘꓳˍ ꓥꓳ ꓐꓯ ꓠꓬ ꓞꓳ ꓑꓸ ꓤ ꓠꓬ ꓠꓬ ꓜꓽ ꓡꓰ ꓮꓽ ꓔꓳ ꓜꓽ ꓘꓹ ꓬꓲ ꓖꓳ ꓡꓱ ꓫꓴꓻ ꓡꓰ ꓓꓴ ꓟ ꓥ ꓪ꓿ ꓕꓱ ꓡꓱ ꓔꓳꓸ ꓫꓬꓹ ꓐꓷ ꓟꓲ ꓠꓯ ꓕꓱ ꓟ ꓠꓯꓸꓼ ꓗꓪ ꓕꓲ ꓪꓽ ꓔꓲ 11 ꓕꓱ 3 ꓝꓲ 4 ꓝꓲ ꓗꓪ ꓡꓳꓸ ꓠꓬ ꓕꓯ ꓓ-ꓪꓵ ꓤ ꓢꓳ-ꓡꓳ-ꓟꓴ ꓡꓰ ꓐꓰ ꓪꓽ ꓠꓬꓲ ꓫꓵꓽ ꓙꓳ ꓟꓽ ꓚꓰ꓿ ꓪ ꓔꓲ ꓥ ꓕ ꓑꓳꓸ ꓗꓪ ꓥ ꓟꓲ ꓟꓽ ꓙꓳ ꓡꓰꓳ꓿ ꓬꓲ ꓐꓹ ꓐ ꓕꓯꓽ ꓢꓲ ꓗꓪ ꓥ ꓟꓲ ꓬꓲ ꓓꓻ ꓪ꓾ ꓐꓳ ꓶ ꓙꓲꓽ ꓥ ꓟꓲ ꓬꓲ ꓔꓯ ꓥꓳ꓾ ꓢꓷꓸ ꓠꓲꓹ ꓙꓲꓽ ꓥ ꓟꓲ ꓐꓳ ꓡꓳ꓾ ꓚꓬ ꓑꓴ ꓙꓲꓽ ꓥ ꓟꓲ ꓬꓲ ꓠꓲ ꓟꓽ ꓢꓳ ꓠꓷꓼ ꓡꓱ ꓫꓵꓽ ꓧꓶꓽ ꓩꓴ ꓕꓲ ꓩꓴ ꓪꓴꓽ ꓡꓰ ꓟꓽ ꓙꓳ꓿ ꓢꓳ-ꓡꓳ-ꓟꓴ ꓕꓱ ꓟ ꓕꓲ ꓠꓬ ꓓꓻ ꓫꓵꓽ ꓥ ꓪ꓿ ꓖꓳ ꓡꓱ ꓥ ꓟꓲ ꓬꓲ ꓟꓶꓽ ꓕꓯ ꓬꓲ ꓠꓱ ꓖꓴꓽ ꓟ ꓠꓲ ꓬꓲ ꓔꓯ ꓓꓳꓽ ꓡꓰ ꓢꓴ꓾ ꓬꓲ ꓦꓲ ꓢꓲ ꓟ ꓡꓰ ꓬꓲ ꓔꓯ ꓐꓯ ꓢꓲ ꓠꓲ ꓐꓶꓽ ꓟ ꓧꓪ ꓟ ꓑꓶꓸ ꓓꓴ ꓐꓶꓽ ꓟ ꓠꓲ ꓬꓲ ꓔꓯ ꓓꓳꓽ ꓡꓰ ꓝꓸ꓿ ꓪꓴ-ꓢ ꓠꓲꓹ ꓜꓳˍ ꓟ ꓪꓴ-ꓢ ꓟꓽ ꓗꓸ ꓛꓲˍ ꓟ ꓙꓱ-ꓣꓴ-ꓢ-ꓡꓱ ꓗꓪ ꓠꓬ ꓠꓲꓽ ꓤ ꓦꓲ ꓓꓰꓽ ꓐꓲ ꓡꓰ ꓝꓴ꓿ ꓮ ꓟꓶ ꓠꓲꓽ ꓤ ꓦꓲ ꓐꓯˍ ꓟ ꓠꓬ ꓬꓲ ꓖꓳ ꓡꓱ ꓪꓴꓸ ꓓꓵ ꓕꓵꓼ ꓓꓴ ꓮ ꓔꓯ ꓣꓳ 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 ꓫꓬꓹ ꓔ ꓓꓴ ꓟ ꓠꓯ ꓐꓯ ꓫꓵꓽ ꓥ꓿ ꓟꓳꓻ ꓐꓶꓽ ꓢꓲ ꓔꓯ ꓪꓴꓸ ꓓꓵ ꓕꓵꓼ ꓖꓳ ꓟ ꓕꓲ ꓦꓲ ꓫꓬꓹ ꓪꓴꓸ ꓡ꓿ ꓤ ꓟꓶ ꓬꓲ ꓦꓲ ꓢꓲ ꓟ ꓟ ꓠꓲ ꓥ ꓪꓴ-ꓢ ꓔꓯ ꓥ ꓪꓴꓸ ꓓꓵ ꓕꓵꓼ ꓠꓲꓹ ꓫꓸ ꓐꓯ ꓖꓪ ꓕꓲ ꓟ ꓠꓬꓲ ꓕꓲ ꓟ ꓠꓬꓲ ꓕꓲ ꓟ ꓗꓹ ꓤ ꓬꓲ ꓦꓲ ꓢꓲ ꓟ ꓠꓬ ꓕꓲ ꓔꓴ ꓟ ꓥ ꓙꓳ꓿ ꓖꓳ ꓡꓱ ꓥ ꓖꓳ ꓡꓱ ꓥ ꓕꓯ ꓠꓬ ꓮꓽ ꓙꓵ ꓕꓲ ꓔꓴ ꓟ ꓙꓱ-ꓣꓴ-ꓢ-ꓡꓱ ꓗꓪ ꓠꓲꓽ ꓦꓲ ꓓꓰꓽ ꓐꓲ ꓕꓽ ꓪꓴ-ꓢ ꓗꓹ ꓛꓲ ꓡ꓿ ꓗꓹ ꓟ ꓫꓵ ꓠꓴ ꓠꓬꓲ ꓤ ꓡꓰ ꓤ ꓘꓹ ꓢꓷꓸ ꓠꓲꓹ ꓠꓬ ꓙꓳ ꓡꓰ ꓙꓳ ꓬꓲ ꓦꓲ ꓢꓲ ꓟ ꓔꓯ ꓧꓪꓸ ꓟꓽ ꓘꓴ ꓓꓳꓽ ꓡꓰ ꓖꓴ꓿ ꓪꓴꓸ ꓡꓰ ꓥ ꓟꓲ ꓗꓸ ꓠꓬꓲ ꓬꓲ ꓫꓵꓽ ꓘꓶꓽ ꓟꓶꓽ ꓘꓶꓽ ꓗꓪ ꓠꓽ ꓠꓲ ꓟꓸ ꓟꓲ ꓚ ꓒ 12 ꓕꓱ 13 ꓝꓲꓸ ꓗꓪ ꓐꓯ ꓕꓯ ꓬꓲ ꓥ ꓟꓲ ꓔ ꓑꓳꓸ ꓚꓱꓹ ꓬꓲꓼ ꓡ ꓢꓲ ꓠꓲ ꓟꓽ ꓓ ꓐꓷ ꓟꓽ ꓓ ꓐꓷ ꓟꓽ ꓓ ꓣꓳ ꓚ ꓟ ꓠꓽ ꓪꓴ-ꓢ ꓔꓯ ꓙꓳ ꓒꓵꓽ ꓟ ꓬꓲ ꓕꓵꓼ ꓪ ꓔꓯ ꓛꓳ ꓟ ꓕꓱ ꓟ ꓕꓲ ꓔꓲ ꓣꓳ ꓚ ꓐꓷ ꓐꓯ ꓬꓲ ꓥ ꓟꓲ ꓠꓲꓹ ꓟ ꓡꓶꓸ ꓓꓳ ꓡ ꓟ ꓪꓴꓸ ꓗꓪ ꓟꓳꓻ ꓥ꓿ ꓮ ꓟꓶ ꓬꓲ ꓚꓰ ꓪꓴꓸ ꓕꓳ ꓶ 16 ꓕꓱ 2 ꓝꓲ ꓠꓯꓸꓼ ꓗꓪ ꓡꓳꓸ ꓠꓬ ꓕꓯ ꓮ-ꓐ-ꓡ-ꓦ꓾ ꓮ-ꓐ-ꓡ-ꓦ ꓠꓬ ꓬꓲ-ꓢꓷ-ꓡꓰ ꓐꓴ ꓪꓴ-ꓢ ꓑ ꓕꓲ ꓟ ꓪꓴ-ꓢ ꓟ ꓥꓳ꓿ ꓮ-ꓐ-ꓡ-ꓦ ꓞꓲꓼ ꓤ ꓡꓯꓹ ꓤ ꓠꓬ ꓬꓲ-ꓢꓷ-ꓡꓰ ꓡ ꓞꓳ ꓥꓳ꓿ ꓓꓻ ꓒ ꓥꓳ꓾ ꓙꓵꓻ ꓠꓲꓹ ꓙꓳ ꓒ ꓥꓳ꓾ ꓪꓽ ꓠꓬꓲ ꓒ ꓥꓳ꓿ ꓮ-ꓐ-ꓡ-ꓦ ꓡꓰ ꓐꓰ ꓦ ꓡꓱ ꓐꓳ ꓢꓴ ꓓꓻ ꓢꓴ ꓤ ꓔꓲꓸ ꓔꓲꓸ ꓶ ꓗꓪ ꓛꓲ ꓗꓹ ꓟ ꓠꓽ ꓟꓲ ꓠꓯ ꓞꓳ ꓤ ꓠꓯꓸꓼ ꓗꓪ ꓟꓽ ꓙꓳ꓿ ꓦ ꓔꓯ ꓛꓱꓽ ꓟꓲ ꓢꓯꓼ ꓙꓳ ꓢꓴ꓾ ꓧꓪꓽ ꓔꓯ ꓛꓱꓽ ꓟꓲ ꓢꓯꓼ ꓙꓳ ꓢꓴ꓾ ꓞꓳ ꓐꓳ ꓞꓳ ꓬꓲꓼ ꓥ ꓪ꓿ ꓖꓳ ꓡꓱ ꓥ ꓟꓲ ꓠꓴ ꓢꓪꓸ ꓠꓬꓲ ꓢ-ꓣ ꓠꓲ ꓓꓳꓽ ꓬꓲ ꓝꓴ꓿ ꓢ-ꓣ ꓠꓬ ꓬꓲ ꓦꓲ ꓢꓲ ꓟ ꓥ ꓞꓳ ꓡꓱꓽ ꓟ ꓥꓳ꓿ ꓬꓲ-ꓙꓲ ꓟ ꓠꓬ ꓫꓬ ꓚꓬ ꓥ꓾ ꓫꓬ ꓚꓬ ꓥ ꓔꓯ ꓮ-ꓐ-ꓡ-ꓦ ꓟꓽ ꓓ ꓪ꓿ ꓪꓴ-ꓢ ꓣꓳ ꓔꓯ ꓖꓶ ꓙ ꓟꓳ ꓟ ꓜꓽ ꓖꓶ ꓐꓯ ꓟ ꓠꓽ ꓟꓽ ꓥ ꓛꓲ ꓶ ꓥ꓿ ꓣꓳ ꓣꓱꓽ ꓙ ꓢꓴ ꓫꓬ ꓚꓬ ꓗꓪ ꓐꓰ ꓤ ꓠꓱ ꓕꓲ ꓟ ꓟꓶ ꓠꓽ ꓟ ꓠꓴ ꓫꓬ ꓚꓬ ꓐꓰ ꓕꓲ ꓪꓺꓼ ꓔ ꓔꓬ ꓐꓲ ꓐꓯ ꓖꓴ꓿ ꓮ ꓕꓽ ꓪꓴ-ꓢ ꓚꓴꓽ ꓬꓲ ꓠꓽ ꓠꓲ ꓢ-ꓣ ꓗꓪ ꓐꓰ ꓟꓶ ꓠꓽ ꓟ ꓙ ꓟꓳ ꓘꓶꓽ ꓗꓪ ꓐꓰ ꓟꓶ ꓠꓽ ꓟ ꓬꓲ ꓔꓳ꓿ ꓖꓳ ꓡꓱ ꓥ ꓟꓲ ꓫꓬ ꓚꓬ ꓚꓴꓽ ꓬꓰ ꓟ ꓠꓬ ꓪꓴ-ꓢ ꓚꓴꓽ ꓬꓰ ꓟ ꓓꓯꓽ ꓢ ꓠ ꓠꓹ ꓙꓰ ꓢꓲ ꓠꓲ ꓮ-ꓐ-ꓡ-ꓦ ꓠꓬ ꓫꓬ ꓚꓬ ꓔꓯ ꓦꓲ ꓢꓲ ꓟ ꓬꓰ ꓙꓳ꓿ ꓖꓳ ꓕꓯ ꓬꓲ-ꓫꓲ-ꓟ-ꓡꓲ ꓦꓱ ꓓꓳ ꓡ꓿ ꓖꓳ ꓡꓱ ꓗꓷ ꓡꓰ ꓟ ꓑꓶꓸ ꓓꓴ ꓪꓴ-ꓢ ꓗꓹ ꓛꓲ ꓡ ꓐꓯ ꓠꓬ ꓪꓴ-ꓢ ꓟꓽ ꓗꓹ ꓛꓲ꓿ ꓠꓴ ꓙꓲ ꓠꓲꓹ ꓠꓬ ꓙꓳ ꓡꓰ ꓙꓳ꓿ ꓠꓱ ꓖꓴ ꓟ ꓠꓲ ꓗꓪ ꓡꓰ ꓖꓴ ꓠꓱ ꓖꓴ ꓟ ꓠꓲ ꓗꓪ ꓕꓽ ꓪꓴ-ꓢ ꓗꓹ ꓟꓽ ꓛꓲ ꓓꓴ ꓒꓬꓱꓼ ꓡ꓿ ꓗꓸ ꓠꓯꓸ ꓮ-ꓐ-ꓡ-ꓦ ꓠꓲꓹ ꓫꓸ ꓟꓬ ꓫꓸ ꓓꓴ ꓟꓲ ꓒꓬꓱꓼ ꓡꓺꓳ꓿ ꓖꓳ ꓡꓱ ꓥ ꓟ ꓑꓶꓸ ꓓꓴ ꓠꓱ ꓖꓴ ꓪꓽ ꓠꓬꓲ ꓐꓯ ꓕꓱ ꓡꓱ ꓪꓽ ꓠꓬꓲ ꓫꓵꓽ ꓔꓯ ꓐꓯ ꓥ꓿ ꓬꓲ ꓚꓰꓹ ꓪꓴꓸ ꓕꓳ ꓶ 3 ꓕꓱ 6 ꓝꓲꓸ ꓗꓪ ꓡꓳꓸ ꓠꓬ ꓕꓯ ꓮꓸ ꓓꓯ ꓮꓸ ꓓꓯ ꓕꓱ ꓟ ꓔꓯ ꓠꓬ ꓘꓶꓸ ꓪꓽ ꓠꓬꓲ ꓠ ꓪꓴ-ꓢ ꓡꓰ ꓚꓰꓼ ꓦ ꓥ꓿ ꓕꓲ ꓟꓲ ꓠꓯ ꓡꓱꓸꓼ ꓔꓯ ꓗꓪꓽ ꓫꓵꓽ ꓠꓹ ꓟ ꓐꓶꓽ ꓓꓰ ꓡꓯꓹ ꓓꓰ ꓢꓯꓸ ꓫꓵꓽ ꓢꓯꓸ ꓙꓵꓽ ꓥ ꓔ ꓑꓳꓸ ꓙꓳˍ ꓟ ꓙꓵꓻ ꓔꓯ ꓗꓪꓽ ꓫꓵꓽ ꓠꓹ ꓟ ꓙꓵꓽ ꓪ ꓓꓽ ꓟ ꓠꓬ ꓮꓸ ꓓꓯ ꓔꓯ ꓖꓶ ꓔ ꓪ꓿ ꓪꓴꓸ ꓡꓰ ꓠꓬꓲ ꓧꓪꓽ ꓫꓵꓽ ꓧꓪꓽ ꓙꓽ ꓙꓵꓽ ꓠꓬ ꓮꓸ ꓓꓯ ꓡꓰ ꓮ ꓡꓲ ꓟꓲ ꓔ ꓠꓬ ꓖꓳ ꓡꓱ ꓒꓬꓱꓼ ꓡ꓿ ꓤ ꓟꓶ ꓤ ꓔꓯ ꓥ ꓟꓲ ꓕꓱ ꓟ ꓠꓬ ꓥꓪ ꓠꓱ ꓖꓴꓽ ꓗꓪ ꓐꓰ ꓠꓱ ꓖꓴꓽ ꓥꓳ ꓖꓳ ꓡꓱ ꓠꓬꓲ ꓬꓲ ꓔꓯ ꓠꓬ ꓤ ꓟꓶ ꓤ ꓟꓲ ꓖꓶ ꓠ ꓔ ꓥ ꓐꓯˍ ꓟ ꓥ ꓟꓲ ꓟꓲ ꓙꓵꓽ ꓪꓽ ꓟ ꓮꓽ ꓙꓵ ꓡꓱꓸ ꓠꓬ ꓮꓸ ꓓꓯ ꓔꓯ ꓠꓬ ꓪꓴ-ꓢ ꓡꓰ ꓒ ꓕꓲ ꓗꓪ ꓕꓲ ꓪꓴꓻ ꓕꓲ ꓟꓲ ꓠꓯ ꓡꓱꓸꓼ ꓔꓯ ꓙꓵꓽ ꓠꓹ ꓟ ꓙꓵꓽ ꓪꓽ ꓟ ꓪꓴ-ꓢ ꓡꓰ ꓖꓶ ꓔꓳ꓿ ꓕꓲ ꓠꓬ ꓛꓲ ꓙꓵꓽ ꓪꓽ ꓙꓳˍ ꓟ ꓮꓸ ꓓꓯ ꓔꓯ ꓲ ꓪꓽ ꓠꓲ ꓗꓶꓸ ꓓꓳ ꓬꓲ ꓮꓸ ꓫꓵ ꓪꓴꓸ ꓠꓬꓲ ꓥ ꓡ ꓮ ꓠ ꓮꓸ ꓓꓯꓳ꓿ ꓪꓴ-ꓢ ꓠꓲ ꓕꓽ ꓜꓽ ꓐꓯ ꓗꓽ ꓔ ꓓꓴ ꓟꓶ ꓟꓶ ꓜꓽ ꓙꓵꓹ ꓫꓵꓽ ꓤ ꓟꓶ ꓟ ꓥ ꓢꓴ ꓕꓲ ꓢꓶꓽ ꓤ ꓤ ꓠ ꓡ ꓛꓲ ꓡꓰ ꓠꓲ ꓠꓬꓲ ꓕꓱ ꓕꓱ ꓡ ꓥ ꓐꓯ ꓓꓴ ꓟ ꓐꓯ ꓗꓽ ꓖꓰ ꓢꓲ ꓠꓲ ꓣꓳ ꓢꓯꓸ ꓞꓲ ꓪꓴ-ꓢ ꓐꓯ ꓘꓶ ꓟꓲ ꓖꓴ ꓮ ꓲ ꓪꓽ ꓠꓲ ꓐꓯ ꓩꓴ ꓡ ꓕꓯ ꓠ ꓠꓹ ꓫꓵꓽ ꓢꓲ ꓠꓲ ꓜꓽ ꓕꓳ ꓗꓷ ꓪ꓿ ꓮꓽ ꓙꓵ ꓓꓳꓽ ꓡꓰ ꓖꓴ ꓳ' ꓟ ꓠꓬ ꓪꓽ ꓠꓬꓲ ꓢꓯꓼ ꓠꓱ ꓖꓴ ꓪꓽ ꓠꓬꓲ ꓢꓯꓼ ꓐꓯˍ ꓟ ꓠꓬ ꓕꓱ ꓡꓱ ꓔꓳꓸ ꓫꓵꓽ ꓠꓬꓲꓸ ꓟꓲ ꓣꓳ ꓕꓯ ꓟꓵꓽ ꓕꓱ ꓟ ꓧꓪꓸ ꓡꓰ ꓓꓴ ꓟ ꓥ ꓟꓲ ꓤ ꓟꓶ ꓤ ꓕꓲ ꓣꓳ ꓧꓪꓸ ꓡꓰ ꓚꓬ ꓐꓯ ꓣꓳ꓿ ꓮ ꓡꓲ ꓐꓯ ꓠꓬ ꓙꓽ ꓑ ꓔꓯ ꓧꓪꓸ ꓡꓰ ꓠꓹ ꓟ ꓐꓱ ꓟ ꓠꓬ ꓤ ꓟꓶ ꓤ ꓕꓲ ꓟ ꓙꓽ ꓑ ꓚ ꓦꓲ ꓢꓲ ꓟ ꓬꓰ ꓙꓰ ꓢꓲ ꓠꓲ ꓪꓴꓸ ꓟ ꓠꓲ ꓚꓴꓽ ꓬꓲꓼ ꓟ ꓢꓳ ꓔꓯꓹ ꓡ ꓢꓲ ꓠꓲ ꓗꓶꓸ ꓔꓯꓹ ꓡ ꓢꓲ ꓠꓲ ꓗꓪ ꓮ ꓡꓲ ꓢꓲ ꓧꓪꓸ ꓬꓲꓼ ꓓꓽ ꓟ ꓕꓲ ꓗꓪ ꓟꓸ ꓔ ꓚꓬ ꓣꓳ꓿ ꓪꓴꓸ ꓡꓰ ꓤ ꓟꓶ ꓤ ꓪꓴꓸ ꓠꓶꓸ ꓔꓯ ꓧꓪꓸ ꓟꓽ ꓓ ꓐꓯˍ ꓟ ꓕꓲ ꓟ ꓪꓴꓸ ꓠꓬꓲ ꓐꓯ ꓐꓷ꓿ ꓳꓸ ꓟ ꓠꓽ ꓠꓲ ꓕꓲ ꓗꓪ ꓕꓲ ꓠꓬ ꓓꓳꓽ ꓡꓰˍ ꓟ ꓠꓽ ꓠꓲ ꓙꓲˍ ꓡ ꓐꓯ ꓕꓯ ꓟꓽ ꓙꓲ꓾ ꓜꓳꓽˍ ꓡ ꓐꓯ ꓕꓯ ꓠꓬ ꓪꓴ-ꓢ ꓟꓲꓽ ꓙꓬ ꓗꓪ ꓟꓽ ꓜꓳꓽˍ ꓠꓯ ꓟꓽ ꓜꓳꓽˍ ꓟ ꓚꓴꓽ ꓬꓲꓼ ꓥ꓿ ꓪꓴꓸ ꓠꓬꓲ ꓣꓳ ꓪꓴ-ꓢ ꓤ ꓠꓱ ꓐꓴ ꓪꓴ-ꓢ ꓮꓸ ꓐꓲˍ ꓟꓲꓽ ꓐꓴ ꓪꓴ-ꓢ ꓤ ꓟꓶ ꓤ ꓐꓴ ꓠꓽ ꓠꓲ ꓕꓱ ꓕꓲ ꓚꓴꓽ ꓬꓲꓼ ꓟ ꓠꓽ ꓣꓱꓽ ꓟꓽ ꓬꓯꓼ ꓐꓯ ꓓꓴ ꓟ ꓔꓯ ꓢꓲ ꓙꓲ ꓙꓲ ꓚꓵ ꓦ ꓮ ꓕꓯ ꓠꓬ ꓟꓶ ꓣꓱꓽ ꓬꓯꓼˍ ꓟ ꓚꓴꓽ ꓬꓲꓼ ꓔꓯ ꓟꓳꓸ ꓡꓳ ꓣꓳ ꓡꓳꓸ ꓠꓬꓹ ꓕꓯ ꓕꓱ ꓡꓱ ꓡꓳꓸ ꓟꓳ ꓓ ꓥ꓿ ꓤ ꓟꓶ ꓤ ꓚꓴꓽ ꓬꓲꓹ ꓣꓱꓽ ꓬꓯꓼˍ ꓟ ꓔꓯ ꓢꓲ ꓓꓴꓽ ꓙꓽ ꓠꓬꓹ ꓕꓯ 1 ꓢ-ꓟꓴ-ꓬꓲ ꓕꓳ ꓶ 25 ꓕꓱ 18 ꓝꓲꓸ ꓗꓪ ꓡꓳꓸ ꓠꓬꓹ ꓕꓯ ꓓ-ꓪꓵ ꓠꓽ ꓠꓲ ꓟꓯꓼ ꓤ 200 ꓣꓳ ꓧꓳꓽ ꓢꓲ ꓠꓲ ꓠ-ꓑ-ꓡ ꓦꓲ ꓗꓪ ꓞꓳ ꓑ ꓤ ꓙꓵꓽ ꓟ ꓔꓯ ꓬꓲ ꓛꓳ ꓞꓰꓹ ꓠꓹ ꓟ ꓓꓶ ꓠꓹ ꓟ ꓢꓰꓼ ꓠꓹ ꓟ ꓚꓴꓽ ꓬꓲ ꓓꓶꓽ ꓞꓷꓹ ꓗꓷ ꓥ ꓙꓳ꓿ ꓮ-ꓐ-ꓡ-ꓦ ꓚꓳ ꓑꓸ ꓠꓬ 318 ꓣꓳ ꓟ ꓟꓯꓼ ꓒ ꓐꓽ ꓥꓶ ꓔꓯꓹ ꓘꓴ ꓢꓴ ꓡꓰ ꓥ ꓪ ꓐꓯˍ ꓟ ꓣꓳ ꓢꓷꓸ ꓥ꓿ ꓮ ꓕꓯ ꓠ-ꓑ-ꓡ ꓦꓲ ꓟ ꓗꓪ ꓚꓳ ꓑꓸ ꓟ ꓠꓽ ꓠꓲ ꓮꓽ ꓡ 500 ꓣꓳ ꓛꓲ ꓠꓬꓹ ꓛꓲ ꓥ꓿ ꓮꓸ ꓫꓵ ꓪꓴꓸ ꓠꓬꓲ ꓥ ꓐꓯ ꓕꓯ ꓠꓬ ꓚꓳ ꓑꓸ ꓠꓬ ꓦꓲ ꓢꓲ ꓟ ꓖꓶ ꓙꓳˍ ꓥꓳ꓾ ꓤ ꓠꓱ ꓖꓶ ꓙꓳˍ ꓥꓳ꓾ ꓪ ꓔꓲ ꓜꓽ ꓤ ꓕꓲ ꓟ ꓡꓰ ꓐꓰ ꓔꓳꓸ ꓫꓵ ꓥ ꓐꓷ꓿ ꓞꓳ ꓐꓳ ꓓꓽ ꓟ ꓕꓱ ꓡꓱ ꓗꓷ ꓡꓰ ꓟ ꓤ ꓟ ꓗꓪ ꓤ ꓟꓶ ꓠꓬꓲ ꓗꓪ ꓓ-ꓪꓵ ꓟꓯꓼ ꓤ 200 ꓣꓳ ꓠꓬ ꓐꓽ ꓥꓶ ꓔꓯꓹ ꓮ ꓕꓯ ꓔꓯꓹ ꓢꓲ ꓠꓲ ꓔ ꓑꓳꓸ ꓓꓳ ꓡ ꓟ ꓗꓪ ꓖꓳ ꓗꓪ ꓠ-ꓑ-ꓡꓶ ꓦꓲ ꓢꓲ ꓟ ꓮ ꓐꓲ ꓗꓷ ꓐꓯˍ ꓟ ꓠꓽ ꓠꓲ ꓚꓴꓽ ꓬꓲ ꓙꓳˍ ꓟ ꓑꓶꓸ ꓓꓴ ꓮ ꓡꓲ ꓬꓰˍ ꓡ꓿ ꓑ ꓑ 200 ꓑꓬ ꓛꓱꓼ ꓡꓱꓼ ꓙꓵꓻ ꓠꓬꓲꓽ ꓙꓵꓻ ꓡꓵꓸ꓾ ꓠꓬꓲꓽ ꓙꓵꓻ ꓡꓵꓸ ꓐꓯ ꓕꓯ ꓮ ꓣꓳ ꓠꓬꓲꓽ ꓟꓳꓻ ꓐꓯ ꓬꓰˍ ꓟ ꓮ ꓣꓳ ꓟ ꓬꓲ ꓕꓴ ꓕꓴ ꓫꓵ ꓢꓲ ꓠꓲ ꓬꓲ ꓡꓯꓼ ꓒꓯꓹ ꓧꓶꓹ ꓢꓲ ꓠꓲ ꓧꓪꓽ ꓙꓲ ꓟ ꓛꓱꓼ ꓡꓱꓼ ꓙꓵꓻ ꓟ ꓗꓪ ꓗꓷ ꓣꓳ ꓟ ꓠꓬꓲꓽ ꓙꓵꓻ ꓡꓵꓸ ꓚꓰꓹ ꓔꓯ ꓡ꓿ ꓮ ꓕꓯ ꓢꓲ ꓠꓲ ꓮ ꓣꓳ ꓥꓪꓽ ꓟꓳꓻ ꓗꓳꓺ ꓔ ꓟ ꓮ ꓣꓳ ꓥꓪꓽ ꓟꓳꓻ ꓔꓯꓹ ꓡ꓿ ꓜꓴꓻ ꓥꓪꓽ ꓙꓳ ꓔꓯꓹ ꓡ꓿ ꓛꓱꓼ ꓡꓱꓼ ꓙꓳ ꓟ ꓠꓬ 100 ꓑꓬ꓾ ꓘꓶꓽ ꓢꓶꓽ ꓙꓳ ꓟ ꓠꓬ 200 ꓑꓬ꓾ ꓕꓱ ꓠꓬ ꓕꓲ ꓒꓵꓽ ꓟ ꓙꓽ ꓖꓶ ꓢꓲ ꓠꓲ ꓓ-ꓪꓵ ꓔꓯ ꓓ-ꓪꓵ ꓡ ꓔꓬ ꓟ ꓬꓲ ꓟꓯꓼ ꓤ 200 ꓣꓳ ꓧꓳꓽ ꓢꓲ ꓡ ꓔꓬ ꓟ ꓗꓪ ꓕꓱ ꓡꓱ ꓐꓰ ꓔꓷꓹ ꓜꓲ ꓡꓯꓽ ꓘꓳ ꓗꓷ ꓪ꓿ ꓔꓷꓹ ꓜꓲ ꓡꓯꓽ ꓘꓳ ꓗꓷ ꓕꓽ ꓡꓰ ꓔ꓿ ꓮ ꓓ-ꓪꓵ꓾ ꓪ ꓔꓲ ꓓ-ꓪꓵ꓾ ꓠꓴ ꓥ ꓒꓬꓱꓽ ꓔꓯ ꓠꓽ ꓢꓲ ꓫꓱꓸ ꓤ ꓙ꓿ ꓥꓪ ꓦꓲ ꓗꓪ ꓞꓳ ꓑ ꓤ ꓔꓯ ꓢꓯꓼ ꓟꓬ ꓚꓱꓹ ꓙ ꓖꓶ ꓕ ꓢꓰ ꓖꓶ꓿ ꓥ ꓦꓲ ꓢꓲ ꓒꓽ ꓕꓱ ꓟ ꓠꓽ ꓠꓲ ꓕꓲ ꓐꓽ ꓟꓽ ꓐꓬ ꓟ ꓑꓶꓸ ꓓꓴ꓾ ꓕꓲ ꓒꓯꓼ ꓟꓽ ꓐꓬ ꓟ ꓑꓶꓸ ꓓꓴ ꓠꓴ ꓔꓯ ꓕꓱ ꓡꓱ ꓐꓯ ꓣꓳ ꓫꓵꓽ ꓥ꓿ ꓖꓳ ꓡꓱ ꓖꓶ ꓠꓬꓲꓸ ꓟꓲ ꓥꓪ ꓒꓬꓱꓽ ꓔꓯ ꓡꓳꓸ ꓠꓬꓲ ꓖꓶ꓾ ꓥꓪ ꓠꓴ ꓔꓯ ꓐꓯ ꓖꓶ ꓠꓲ ꓫꓸ ꓟꓴ ꓪ ꓐꓯ ꓕꓯ꓾ ꓳ ꓠꓴ ꓔꓯ ꓪꓴ-ꓢ ꓡꓰ ꓕꓱ ꓡꓱ ꓝꓲ ꓩꓴ ꓡ ꓠꓬꓲ ꓪꓴ-ꓢ ꓔꓯ ꓖꓶ ꓫꓸ ꓟꓴ꓾ ꓠꓴ ꓔꓯ ꓖꓶ ꓫꓸ ꓟꓴ꓾ ꓠꓬꓲꓸ ꓟꓲ ꓠꓴ ꓥꓪ ꓔꓯ ꓕꓲ ꓗꓪ ꓟꓽ ꓗꓽ ꓡ ꓐꓯ ꓟꓶꓽ ꓛꓵꓽ ꓟꓶꓽ ꓬꓲꓼ ꓡꓰ ꓓꓳ ꓬꓲ ꓟꓲꓽ ꓟ ꓓꓰ ꓤ ꓠꓱ ꓫꓵꓻ ꓟꓲꓽ ꓟ ꓤ ꓛꓲ ꓡꓳ ꓐꓬ ꓓꓳ ꓬꓲ ꓟꓲꓽ ꓟ ꓓꓰ ꓗꓷ ꓡꓰ ꓖꓴ ꓪ꓿ ꓕꓱ ꓟ ꓮꓽ ꓘꓶꓸ ꓜꓳꓽ ꓟ ꓟꓲꓽ ꓬꓰ ꓗꓷ ꓪ ꓫꓸ ꓟꓴ ꓪ ꓐꓯ ꓓ-ꓪꓵ ꓡꓰ ꓠꓲ ꓮ ꓐꓲ ꓗꓷ ꓔꓯ ꓫꓸ ꓟꓴ ꓐꓯ ꓗꓴꓸ ꓢꓲ꓾ ꓪꓴ-ꓢ ꓔꓯ ꓡꓰ ꓫꓸ ꓟꓴ ꓐꓯ ꓗꓴꓸ ꓢꓲ꓾ ꓕꓱ ꓟ ꓠꓬ ꓮꓸ ꓓꓲꓽ ꓙꓽ ꓟ ꓟꓲ ꓢꓯꓼ ꓟꓬ ꓚꓬꓴ ꓟ ꓟꓲ ꓓꓽ ꓟ ꓮꓲ ꓫꓵꓹ ꓙꓰ ꓙꓽ ꓖꓶ ꓢꓲ ꓠꓲ ꓓ-ꓪꓵ ꓠꓲꓹ ꓟ ꓢ ꓡꓰ ꓠ ꓚꓴꓽ ꓬꓲꓹ ꓗꓪ ꓐꓰ ꓕꓱ ꓡꓱ ꓩꓴ ꓩꓴ ꓡ ꓕꓯ ꓞꓳ ꓤ 500 600 ꓫꓵꓻ ꓠ ꓗꓹ ꓟ ꓮꓽ ꓙꓵ ꓡꓱꓸ ꓠꓬ ꓖꓽ ꓮꓽ ꓟ ꓪꓴꓸ ꓠꓶꓸ ꓗꓪ ꓐꓰ ꓥ ꓡ꓾ ꓮꓽ ꓟ ꓚꓴꓽ ꓬꓲꓹ ꓥ ꓡ꓾ ꓮ ꓐꓲ ꓗꓷ ꓚꓴꓽ ꓬꓲꓹ꓾ ꓮ ꓐꓲ ꓗꓷ ꓢꓪꓸ ꓒ ꓗꓪ ꓐꓰ ꓢꓪꓸ ꓪꓴ ꓡ ꓕꓯ ꓢꓯꓼ ꓟꓬ ꓙꓵ ꓚꓬꓴ ꓟꓶ ꓡꓰꓳ꓿ ꓠꓲꓹ ꓗꓪ ꓫꓵ ꓓꓴ ꓓꓽ ꓟ ꓟꓲ ꓓꓽ ꓟ ꓬꓲ ꓒꓬꓱꓼ ꓡ ꓪ ꓐꓰ ꓢꓷ ꓪ ꓓ ꓥ꓿ ꓖꓳ ꓡꓱ ꓥ ꓟ ꓑꓶꓸ ꓓꓴ ꓠꓬꓲꓸ ꓟꓲ ꓪꓴ-ꓢ ꓤ ꓠꓱ ꓐꓴ ꓤ ꓟꓶ ꓤ ꓐꓴ ꓬꓲ ꓙꓲꓽ ꓙꓳˍ ꓟ ꓕꓱ ꓟ ꓠꓽ ꓠꓲ ꓮ ꓡꓲ ꓥ ꓟꓲ ꓪꓴ-ꓢ ꓤ ꓠꓱ ꓐꓴ ꓠꓬ ꓢꓯꓼ ꓟꓬ ꓚꓬꓴ ꓟꓲ ꓶꓼ ꓓꓳ ꓫꓱꓹ ꓓꓳ ꓟꓸ ꓒꓬꓱ ꓟꓲ ꓥ ꓠꓬ ꓙꓲ ꓡ ꓟꓲ ꓪꓴꓽ ꓡ ꓟꓲ ꓔꓯ ꓢꓲ ꓪꓴꓸ ꓠꓶ ꓟ ꓔꓷꓹ ꓢꓲ ꓠꓲ ꓪꓴꓸ ꓡꓰ ꓬꓰ ꓕꓽ ꓠꓽ ꓮ ꓓꓲ ꓠꓬꓲꓸ ꓟꓲ ꓟꓲ ꓠꓯ ꓕꓱ ꓟ ꓠꓯꓸꓼ ꓗꓪ ꓬꓲꓼ ꓗꓷ ꓟ ꓥ ꓕ ꓑꓳꓸ ꓠꓬ ꓕꓲ ꓠꓶꓸ ꓕꓲ ꓫꓵꓽ ꓥ ꓟꓲ ꓮꓽ ꓔꓳ ꓬꓲ ꓖꓳ ꓟꓽ ꓗꓷ ꓡꓰ꓿ ꓟ-ꓕꓲ 12 ꓕꓱ 36 ꓝꓲꓸ ꓗꓪ ꓟꓯꓸ ꓕꓯ ꓠꓲ ꓠꓴ ꓪꓽ ꓟꓷꓽ ꓠꓷꓹ ꓗꓪ ꓐꓰ ꓑ ꓓꓳ ꓗꓷ ꓟ ꓠꓬ ꓕꓲ ꓘꓶꓽ ꓡꓰ ꓕꓲ ꓘꓶꓽ ꓬꓲ ꓖꓳ ꓟꓽ ꓗꓷ ꓡꓰ ꓟꓯꓸ ꓥ꓿ ꓖꓳ ꓡꓱ ꓥ ꓟ ꓑꓶꓸ ꓓꓴ ꓣꓳ ꓪꓽ ꓮ ꓟ ꓫꓵꓽ ꓐꓴ ꓠꓬ ꓮ ꓡꓲ ꓥ ꓟꓲ ꓙꓲˍ ꓟ ꓟꓲꓽ ꓠꓯꓸꓼ ꓗꓪ ꓪꓴ-ꓢ ꓟꓲꓽ ꓠꓯꓸꓼ ꓗꓪ ꓠꓴ ꓪꓽ ꓥ ꓟꓲ ꓕꓱ ꓡꓱ ꓢꓯꓼ ꓕꓵꓼ ꓢꓲ ꓞꓲ ꓘꓳꓼ ꓐꓲ ꓡꓰˍ ꓟ ꓪꓴ-ꓢ ꓔꓯ ꓫꓸ ꓟꓴ ꓜꓲꓼ ꓓꓴˍ ꓟꓲ ꓕꓱ ꓡꓱ ꓬꓰ ꓪ꓿ ꓕꓱ ꓗꓪ ꓟꓬꓹ ꓛꓲ ꓢꓯꓼ ꓕꓵꓼ ꓢꓲ ꓕꓱ ꓡꓱ ꓗꓳ ꓑꓳ ꓔ ꓑꓳ ꓪꓴ-ꓢ ꓔꓯ ꓟꓬꓱ ꓓꓳꓽ ꓖꓶ ꓠꓹ ꓟ ꓡꓳꓸ ꓐꓲ ꓐꓬ ꓟꓬꓱ ꓓꓳꓽ ꓖꓶ ꓠꓹ ꓟ ꓐꓴ ꓞꓶꓽ ꓥ ꓟꓲ ꓕꓲ ꓫꓵꓽ ꓡꓰ ꓬꓰ ꓢꓲ ꓕꓱ ꓡꓱ ꓢꓯꓼ ꓕꓵꓼˍ ꓟ ꓠꓬ ꓜꓳꓽˍ ꓟ ꓥ ꓪ꓿ ꓕꓱ ꓟ ꓡꓰ ꓟꓽ ꓞꓲ ꓠꓬꓲꓽ ꓪ ꓔꓲ ꓡꓲ ꓕꓱ 10 ꓝꓲ ꓠꓯꓸꓼ ꓗꓪ ꓡꓳꓸ ꓠꓬ ꓕꓯ ꓪꓴꓸ ꓗꓪ ꓥ ꓟꓲ ꓫꓴ-ꓠ-ꓟꓲ ꓗꓪ ꓟ ꓞꓳ ꓐꓳ ꓟ ꓬꓲ-ꓡꓲ-ꓫꓸ ꓔꓯ ꓘꓳ ꓣꓴ ꓠꓹ ꓟ ꓖꓪ ꓙꓱ ꓖꓪ ꓪꓴꓸ ꓔꓴ ꓢꓴ ꓟ ꓠꓬ ꓤ ꓟꓶ ꓤ ꓥ ꓬꓲ ꓢꓲ ꓒꓽ ꓠꓲ ꓥ ꓬꓲ ꓢꓲ ꓟꓳ ꓥ ꓠꓲ ꓬꓲ-ꓡꓲ-ꓫꓸ ꓐꓱ ꓶ ꓦꓲ ꓕꓲ ꓟ ꓫꓸ ꓬꓰ ꓠꓲ ꓮ ꓕꓯꓹ ꓟ ꓐꓯ ꓠꓬꓲ ꓬꓲ ꓢꓲ ꓒꓽ ꓠꓽ ꓛꓱꓼ ꓡꓱ ꓙꓲ ꓤ ꓓꓳ ꓗꓹ ꓠꓬ ꓡ ꓚ ꓓꓳ ꓗꓹ ꓠꓬ ꓑ ꓑ ꓤ ꓗꓹ ꓠꓬ ꓤ ꓚꓳ ꓑ ꓔꓯ ꓠꓴ ꓖꓳ ꓟ ꓔꓯꓹ ꓡꓯ ꓠꓴ ꓔꓯ ꓟ ꓔꓯꓹ ꓡꓯ ꓐꓯ ꓠꓴ ꓝꓲ ꓠꓬꓲ ꓕꓲ ꓖ ꓢ ꓢ ꓕꓱ ꓡꓱ ꓠꓬꓲ ꓗꓹ ꓠꓬꓲ ꓣꓳ ꓫꓵꓽ ꓥ ꓪ꓿ ꓖꓳ ꓡꓱ ꓥ ꓟꓲ ꓪꓴꓸ ꓠꓶꓸ ꓟꓽ ꓔꓶꓽ ꓔ ꓬꓲ ꓔꓯ ꓟ ꓪꓴꓸ ꓠꓶꓸ ꓟꓽ ꓔꓶꓽ ꓟ ꓑꓶꓸ ꓓꓴ ꓤ ꓑꓬꓱꓽ ꓓꓳ ꓑꓬꓱꓽ ꓠꓬ ꓗꓹ ꓛꓲ ꓠꓬꓲ ꓠꓬꓲ ꓕꓽ ꓤ ꓟꓶ ꓤ ꓟ ꓠꓲ ꓫꓴ-ꓠ-ꓟꓲ ꓗꓪ ꓟ ꓞꓳ ꓐꓳ ꓟ ꓠꓲ ꓐꓯ ꓕꓯ ꓮ ꓠꓯ ꓟꓸ ꓒ ꓮ ꓠꓯ ꓣꓳ ꓦꓲ ꓗꓪ ꓪꓴꓸ ꓓꓰꓽ ꓒ ꓟ ꓟ ꓠ ꓠꓽ ꓡ ꓓꓴ ꓟ ꓠꓽ ꓪꓴ-ꓢ ꓟꓷꓽ ꓠꓷꓹ ꓝꓸ ꓢꓴ ꓔꓲ ꓐꓷ ꓡꓯ꓿ ꓪꓴꓸ ꓥ ꓟ ꓑꓶꓸ ꓓꓴ ꓪꓴ-ꓢ ꓟꓷꓽ ꓠꓷꓹ ꓝꓸ ꓢꓴ ꓕꓽ ꓣꓳ ꓠꓽ ꓬꓲ ꓔꓯ ꓙꓲ ꓙꓲ ꓘꓳ ꓣꓴ ꓠ ꓔꓳ ꓤ ꓐꓷˍ ꓟ ꓮ ꓒꓴ ꓕꓽ ꓤ ꓙꓳ ꓤ ꓟꓽ ꓙꓳ ꓠꓲꓹ ꓟꓽ ꓙꓳ ꓟ ꓑꓶꓸ ꓓꓴ ꓞꓳ ꓡꓱ ꓒ ꓞꓳ ꓡꓱ ꓟ ꓥ ꓢꓯꓼ ꓖꓳ ꓡꓱ ꓐꓯ ꓖꓳ ꓕꓯ ꓪꓴꓸ ꓠꓲ ꓥ ꓠꓲ ꓚꓴꓽ ꓬꓲ ꓕꓲ ꓟ ꓢꓪꓸ ꓓꓳ ꓡꓳ ꓐꓳ ꓠꓬꓲ ꓗꓪ ꓠꓬꓲ ꓗꓪ ꓣꓳ ꓦꓲ ꓪꓴꓸ ꓓꓵ ꓗꓪ ꓬꓲ-ꓢꓷ-ꓡꓰ ꓡ ꓞꓳ ꓦꓲ ꓠꓬ ꓪꓽ ꓓꓰ ꓕꓱ ꓡꓱ ꓫꓬꓹ ꓔ ꓚꓰꓼ ꓥ꓿ ꓪꓴꓸ ꓔꓽ ꓪꓴꓸ ꓗꓪ ꓕꓲ ꓦꓲ ꓝꓸ ꓤ ꓕꓲ ꓖ ꓪꓴꓸ ꓡꓰ ꓔ ꓟ ꓑꓶꓸ ꓓꓴ ꓪꓴꓸ ꓗꓪ ꓦꓲ ꓜꓽ ꓤ ꓕꓲ ꓟ ꓝꓸ ꓢꓲ ꓠꓲ ꓪꓴꓸ ꓗꓪ ꓬꓲ ꓔꓯ ꓪꓽ ꓬꓲ ꓮ ꓘꓶꓸ ꓪꓽ ꓘꓴ ꓐꓴ ꓠꓲ ꓪꓽ ꓘꓴ ꓗꓹ ꓠꓬ ꓝꓲ ꓠꓹ ꓟ ꓕꓲ ꓡꓰ ꓬꓲ ꓡꓰ ꓐꓳ ꓐꓯ ꓖꓶ ꓕꓯ ꓚꓽ ꓚꓽ ꓕꓲ ꓠꓲ ꓬꓲ ꓢꓲ ꓒꓽ ꓥ ꓟꓲ ꓪꓽ ꓗꓷ ꓕꓽ ꓙꓲ ꓖꓴ ꓙꓳ ꓟ ꓟꓲꓽ ꓓꓽ ꓟ ꓒꓬꓱꓼ ꓡ꓿ ꓬꓲ ꓪꓽ ꓠꓬ ꓞꓳ ꓡꓱ ꓥ ꓟꓲ ꓤ ꓙꓳ ꓠꓱ ꓙꓳ ꓡ ꓬꓲ ꓖꓳ ꓡꓱ ꓒꓬꓱꓼ ꓡꓳ ꓟꓽ ꓥ ꓡ꓿ ꓕꓱ ꓡꓱ ꓗꓹ ꓟ ꓑꓶꓸ ꓓꓴ ꓕꓱ ꓡꓱ ꓙꓲˍ ꓟ ꓚꓴꓽ ꓬꓲ ꓠꓯꓸꓼ ꓗꓪ ꓔꓷꓹ ꓙ ꓢꓴ ꓖꓴꓽ ꓙ ꓢꓴ ꓢꓯꓼ ꓖꓶ ꓢꓴ ꓠꓬ ꓠꓱ ꓖꓴ ꓕꓱ ꓟ ꓔꓲ ꓥ ꓐꓷ꓾ ꓤ ꓟꓶ ꓤ ꓔꓲ ꓥ ꓐꓷ ꓐꓯ ꓠꓴ ꓟ ꓕꓱ ꓡꓱ ꓢꓷꓸ ꓪ ꓓ꓿ ꓮꓸ ꓫꓵ ꓪꓴꓸ ꓠꓬꓲ ꓕꓱ ꓡꓱ ꓔꓲ ꓠꓲ ꓔꓷꓹ ꓥ ꓢꓷ ꓐꓯ ꓕꓯ ꓠꓯ ꓮꓽ ꓢꓳ ꓚꓰꓼ ꓟ ꓖꓶ ꓟꓽ ꓫꓱꓸ ꓡꓯꓽ ꓘꓳ ꓕꓽ ꓠꓽ ꓠꓲ ꓬꓲ ꓖꓳ ꓡꓱ ꓠꓱ ꓖꓴ ꓗꓪ ꓐꓰ ꓚꓰꓼ ꓔ ꓕꓯ ꓪꓴꓽ ꓔꓳ ꓗꓪ ꓐꓰ ꓚꓰꓼ ꓔ ꓕꓽ ꓠꓽ ꓠꓲ ꓬꓲ ꓖꓳ ꓡꓱ ꓞꓳ ꓑ ꓤ ꓔꓯ ꓬꓰ ꓙ ꓢꓴ ꓢꓯꓼ ꓧꓳꓽ ꓖꓶ ꓢꓴ ꓚꓴꓽ ꓬꓲꓹ ꓖꓶ ꓢꓴ ꓠꓽ ꓠꓲ ꓪꓴ-ꓢ ꓡꓰ ꓤ ꓟꓶ ꓤ ꓔꓯ ꓬꓲ ꓔꓯ ꓧꓳꓽ ꓔꓯꓹ ꓣꓳ ꓡ ꓕꓲ ꓠꓬꓲ ꓟ ꓖꓶ ꓮꓸ ꓓꓯ ꓐꓱ ꓶ ꓬꓰ ꓙ ꓢꓴ ꓛꓳꓽ ꓒꓯꓹ ꓐꓯ ꓥ꓿ ꓬꓰ ꓙ ꓢꓴ ꓠꓽ ꓢꓯꓼ ꓟꓽ ꓙꓳ ꓢꓴ ꓠꓽ ꓬꓰ ꓙ ꓟꓽ ꓠ ꓡꓯ꓿ ꓮ ꓡꓲ ꓖꓶ ꓖꓳ ꓢ ꓟ ꓓꓯꓽ ꓢ ꓔꓯ ꓮꓸ ꓔꓯ ꓢꓯꓼ ꓙꓳ ꓕꓽ ꓢꓲ ꓬꓰ ꓙ ꓡꓯꓽ ꓘꓳ ꓠꓹ ꓥꓳ ꓡꓯ ꓥ꓿ ꓕꓲ ꓓꓶꓽ ꓓ ꓓ ꓮꓽ ꓙꓵ ꓡꓱꓸꓼ ꓠꓬ ꓓꓳꓽ ꓶꓻ ꓓꓴ ꓡꓰ ꓥ ꓪ꓿ ꓖꓳ ꓡꓱ ꓠꓬꓲ ꓪꓴ-ꓢ ꓚꓴꓽ ꓬꓲꓹ ꓤ ꓟꓶ ꓤ ꓐꓴ ꓔꓯ ꓖꓶ ꓔ ꓟ ꓠꓬ ꓕꓱ ꓡꓱ ꓥ ꓟ ꓑꓶꓸ ꓓꓴ ꓥꓶˍ ꓟ ꓚꓴꓽ ꓬꓲꓹ ꓥ ꓟꓲ ꓬꓲ ꓪꓽ ꓔꓯ ꓧꓪꓸ ꓟꓽ ꓓ꓿ ꓙꓲˍ ꓟ ꓚꓴꓽ ꓬꓲꓹ ꓥ ꓟꓲ ꓤ ꓟꓶ ꓤ ꓔꓯ ꓧꓪꓸ ꓟꓽ ꓓ ꓟ ꓕꓱ ꓡꓱ ꓔ ꓐꓷ ꓐꓰ ꓖꓳ ꓡꓱ ꓥ ꓟ ꓑꓶꓸ ꓓꓴ ꓣꓳ ꓪꓴ-ꓢ ꓤ ꓠꓱ ꓐꓴ ꓠꓽ ꓮ ꓡꓲ ꓥ ꓟꓲ ꓣꓳ ꓦꓲ ꓢꓲ ꓒꓽ ꓔꓯꓹ ꓔꓯꓹ ꓔꓳꓸ ꓫꓵꓽ ꓕꓲ ꓟ ꓜꓳꓽ ꓡꓰ ꓥ ꓟꓲ ꓑ ꓗꓸ ꓔꓶꓸ ꓔꓶꓸ ꓔꓳꓸ ꓫꓵꓽ ꓕꓲ ꓟ ꓜꓳꓽ ꓡꓰ ꓥ ꓟꓲ ꓮꓽ ꓤ ꓤ ꓗꓹ ꓚꓬ ꓚꓳ ꓢꓲ ꓚꓳ ꓠꓲ ꓚꓳ ꓬꓲ ꓙꓳ ꓢꓲ ꓙꓳ ꓠꓲ ꓬꓲ ꓖꓳ ꓡꓱ ꓢꓯꓼ ꓟ ꓖꓶ ꓢꓲ ꓠꓲ ꓪ ꓜꓲ ꓕꓲ ꓡ ꓞꓲ ꓪ ꓜꓲ ꓜꓳꓽ ꓡ ꓞꓲ ꓳꓸ ꓟ ꓠꓽ ꓪꓴ-ꓢ ꓠꓲꓹ ꓡꓶꓽ ꓥ ꓐꓷ꓿ ꓮ ꓡꓲꓳ ꓐꓯ ꓠꓬ ꓠꓵꓻ ꓠꓲꓹ ꓗꓪ ꓐꓰ ꓐꓯ ꓕꓯ ꓠꓽ ꓬꓲ ꓖꓳ ꓡꓱ ꓮꓸ ꓫꓵ ꓗꓪ ꓥ ꓟꓲ ꓕꓱ ꓡꓱ ꓧꓪꓸ ꓡꓰ ꓓꓻ ꓫꓵꓽ ꓕꓲ ꓫꓵꓽ ꓥ ꓐꓷ ꓥ꓿ ꓟꓯꓼ ꓠꓴ ꓟ ꓔꓯ ꓢꓲ ꓠꓬꓲꓽ ꓘꓶꓽ ꓗꓪ ꓗꓪ ꓥ꓿ ꓢ ꓘꓶꓽ ꓕꓲ ꓘꓶꓽ ꓟ ꓠꓽ ꓠꓲ ꓮꓸ ꓫꓵ ꓥ ꓐꓯ ꓕꓯ ꓠꓬ ꓢ ꓘꓶꓽ ꓕꓲ ꓘꓶꓽ ꓟ ꓠꓽ ꓪꓴꓽ ꓓꓰˍ ꓟ ꓠꓵꓻ ꓠꓲꓹ ꓙꓳ ꓢꓴ꓾ ꓠꓵꓻ ꓠꓲꓹ ꓠꓲꓹ ꓠꓵ ꓗꓴꓸ ꓢꓴ ꓪꓴꓽ ꓓꓰˍ ꓟ ꓠꓵꓻ ꓠꓲꓹ ꓙꓳ ꓢꓴ ꓤ ꓟꓶ ꓤ ꓕꓲ ꓥ ꓐꓷ ꓐꓰ ꓢꓯꓼ ꓖꓶ ꓠꓲꓹ ꓫꓸ ꓡꓳ꓿ ꓮ ꓡꓲꓳ ꓐꓯ ꓠꓬ ꓟ-ꓘꓳ 15 ꓕꓱ 40 ꓝꓲꓸ ꓗꓪ ꓡꓳꓸ ꓠꓬ ꓕꓯ ꓬꓰ-ꓢꓴ ꓔꓯ ꓕꓯꓼ ꓔꓶꓸ ꓔ ꓟ ꓦꓬꓼ ꓠꓬꓲ ꓠꓯꓸꓼ ꓗꓪ ꓠꓴ ꓢꓪꓸ ꓠꓬꓲ ꓬꓰ-ꓢꓴ ꓛꓳꓽ ꓒꓯꓹ ꓐꓴ ꓠꓽ ꓬꓲ ꓪꓽ ꓚ ꓟꓲꓽ ꓕꓳ ꓶ ꓗꓪ ꓐꓳ ꓔ ꓕꓽ ꓖꓪ ꓖꓪ ꓙꓱ-ꓣꓴ-ꓢ-ꓡꓱ ꓗꓪ ꓑꓬ ꓠꓬꓽ ꓢꓲ ꓠꓲ ꓮꓸ ꓔꓳꓸ ꓟ ꓕꓱ ꓡꓱ ꓠꓬꓲ ꓦ ꓟꓽ ꓥ꓿ ꓠꓬꓲ ꓟꓳꓻ ꓒꓲꓼ ꓟ ꓗꓪ ꓢ ꓘꓪ ꓕꓯ ꓖꓶ ꓮꓸ ꓔꓳꓸ ꓟ ꓕꓱ ꓡꓱ ꓠꓬꓲ ꓦ ꓕꓽ ꓠꓲ ꓮꓸ ꓫꓵ ꓟꓽ ꓛꓵ ꓛꓳꓽ ꓙꓳ ꓢꓴ ꓟꓽ ꓡ ꓐꓯ ꓠꓴ ꓟ ꓢꓷꓸ ꓡꓰ ꓓꓴ꓿ ꓖꓳ ꓡꓱ ꓗꓷ ꓮꓸ ꓔꓳꓸ ꓟꓽ ꓠꓬꓲ ꓦ ꓕꓽ ꓠꓽ ꓠꓲ ꓛꓳꓽ ꓙꓳ ꓢꓴ ꓡ ꓟ ꓢꓯꓼ ꓡꓰ ꓕꓽ ꓦ ꓟꓽ ꓪꓴꓸ ꓡꓱꓼ ꓠꓬꓲ ꓟ ꓐꓯ ꓠꓴ ꓟ ꓙꓳ ꓛꓱꓼ ꓡꓱꓼ ꓚꓱꓹ ꓙꓱꓽ ꓧꓪ ꓙ ꓡꓱꓼ ꓚꓳ ꓠꓬꓹ ꓢꓲ ꓠꓲ ꓞꓳ ꓑ ꓙꓽ ꓕꓲ ꓜꓴꓽ ꓟ ꓬꓰ-ꓢꓴ ꓛꓳꓽ ꓒꓯꓹ 12 ꓣꓳ ꓕꓲ ꓜꓴꓽ ꓟ ꓪꓴꓸ ꓡꓰ ꓡꓱꓼ ꓚꓳ ꓠꓬꓹ ꓙꓳ꓿ ꓪꓴꓸ ꓤ ꓖꓪ ꓢꓷꓸ ꓡꓰ ꓓꓴ ꓟ ꓕꓲ ꓟ ꓖꓪ ꓐꓯ ꓦ ꓢꓲ ꓠꓲ ꓦꓲ ꓟ ꓗꓪ ꓪꓴꓸ ꓡꓰ ꓠꓬꓽ ꓞꓲ ꓢꓲ ꓠꓲ ꓪꓴꓸ ꓗꓪ ꓪꓴꓸ ꓡꓰ ꓡꓱꓼ ꓠꓬꓽ ꓝꓲ ꓥ ꓐꓯ ꓟ ꓚ ꓟꓲꓽ ꓗꓪ ꓕꓱ ꓡꓱ ꓐꓯ꓿ ꓒꓲ-ꓕꓱ ꓜꓽ ꓘꓹ ꓒ ꓟ ꓔꓯ ꓖꓼ ꓔꓬ ꓥ ꓟꓲ ꓖꓼ ꓛꓲ ꓟꓽ ꓘꓴ꓾ ꓬꓳ-ꓦ ꓖꓼ ꓥ ꓟꓲ ꓖꓼ ꓛꓲ ꓟꓽ ꓘꓴ꓿ ꓬꓰ-ꓢꓴ ꓬꓲ ꓕꓲ ꓟ ꓔꓱꓸ ꓠꓴ ꓠꓬꓲꓽ ꓢ ꓘꓳꓼ ꓠꓲꓹ ꓠꓵ ꓡꓯꓽ ꓘꓳ ꓢꓲ ꓛꓳꓼ ꓔꓬ ꓟ ꓮ ꓡꓲ ꓡꓰ ꓖꓪ ꓕꓲ ꓟꓽ ꓓ꓿ ꓙꓳˍ ꓟ ꓫꓵꓻ ꓫꓵꓻ ꓗꓪ ꓛꓲ ꓙꓳ ꓠꓬꓹ ꓥ꓿ ꓖꓳ ꓡꓱ ꓥ ꓟꓲ ꓤ ꓟꓶ ꓤ ꓐꓴ ꓕꓱ ꓕꓲ ꓜꓴ ꓟ ꓡꓯꓼ ꓐꓳ ꓔꓶꓸ ꓓꓴ ꓗꓪ ꓑꓱꓹ ꓖꓬ ꓕꓯ ꓥ ꓟꓲ ꓬꓲ ꓪꓽ ꓓꓵꓽ ꓟ ꓖꓼ ꓙꓰ ꓠꓬꓲ ꓟꓽ ꓡꓰ ꓗꓪ ꓠꓬꓹ ꓢꓴ ꓟꓽ ꓥ ꓪ ꓠꓬꓲ ꓖ-ꓡꓲ-ꓡꓲ ꓢꓴ ꓟꓽ-ꓘꓳ ꯊꓳ ꓶ 15 ꓕꓱ 40 ꓝꓲꓸ ꓗꓪ ꓡꓳꓸ ꓠꓬꓹ ꓕꓯ ꓖ-ꓡꓲ-ꓡꓲ ꓗꓪ ꓐꓰ ꓡꓻ ꓫꓵꓽ ꓤ ꓟꓶ ꓤ ꓕꓲ ꓜꓴꓻ ꓟ ꓠꓬ ꓬꓰ-ꓢꓴ ꓔꓯ ꓕꓱ ꓡꓱ ꓖꓼ ꓕꓯ ꓢꓲ ꓬꓰ-ꓢꓴ ꓔꓯ ꓮ ꓗꓪ ꓕꓯꓼ ꓔꓶꓸ ꓩꓴ ꓥ꓾ ꓮ ꓡꓲ ꓬꓰ ꓥ ꓐꓯ ꓠꓴ ꓟ ꓬꓲ ꓪꓽ ꓜꓴꓻ ꓠꓲ ꓙꓲꓻ ꓙꓲ ꓠꓬꓲ ꓠꓹ ꓠꓬꓲ ꓢꓴ ꓕꓲ ꓜꓴꓻ ꓟ ꓥ ꓪ꓿ ꓡꓴꓽ ꓘꓹ 23 ꓕꓱ 55 ꓝꓲꓸ ꓗꓪ ꓠꓬ ꓬꓰ-ꓢꓴ ꓡꓱꓼ ꓜꓴ ꓗꓪ ꓮ ꓡꓲ ꓗꓪ ꓗꓷ ꓗꓷ ꓐꓯˍ ꓟ ꓥ ꓟꓲ ꓤ ꓟꓶ ꓤ ꓐꓴ ꓕꓱ ꓡꓱ ꓖꓼ ꓬꓰ ꓢꓲ ꓬꓰ-ꓢꓴ ꓔꓯ ꓮ ꓗꓪ ꓗꓷ ꓔ ꓮ ꓗꓪ ꓔꓵꓸ ꓔ ꓐꓯˍ ꓟ ꓮꓽ ꓙꓵ ꓪꓽ ꓟꓳꓻˍ ꓥ ꓐꓰ ꓡꓴꓽ ꓘꓹ 23 ꓕꓱ 55 ꓝꓲꓸ ꓗꓪ ꓐꓳ ꓔ ꓡꓳ꓿ ꓕꓲ ꓠꓬꓲ ꓛꓲ ꓬꓰ-ꓢꓴ ꓔꓯ ꓠꓲꓹ ꓠꓵ ꓗꓴˍ ꓟ ꓠꓴ ꓢꓪ ꓠꓬꓲ ꓞꓳ ꓑ ꓤ ꓕꓲ ꓣꓳ ꓗꓪ ꓠꓲꓹ ꓠꓵ ꓢꓲ ꓮ ꓗꓪ ꓖꓼ ꓠꓬꓲˍ ꓡ ꓟꓽ ꓖꓼ ꓠꓬꓲˍ ꓟ ꓖꓼ ꓠꓬꓲ ꓫꓬꓼ ꓟꓲ ꓙꓳˍ ꓖꓴ ꓠꓯꓹ ꓪꓴꓸ ꓡꓰ ꓥ ꓟꓲ ꓕꓲ ꓑꓹ ꓟꓽ ꓓꓳ ꓡ ꓢꓲ ꓥꓳ ꓢꓯ꓿ ꓕꓱ ꓡꓱ ꓗꓷ ꓡꓰ ꓕꓯ ꓡꓯꓼ ꓐꓳ ꓔꓶꓸ ꓓꓴ ꓗꓪ ꓕꓯ ꓗꓷ ꓗꓪ ꓐꓰ ꓡꓱꓼ ꓜꓪ ꓔꓵꓸ ꓪ ꓗꓪ ꓛꓲ ꓒ ꓕꓲ ꓗꓪ ꓔꓬ ꓢꓲ ꓠꓲ ꓠꓬꓲ ꓐꓲ ꓓꓳ ꓢꓲ ꓥꓴ ꓔꓬ ꓢꓴ ꓣꓳ ꓟ ꓤ ꓟꓶ ꓤ ꓕꓲ ꓣꓳ ꓟ ꓥ ꓪ꓿ ꓡꓴꓽ ꓘꓹ 24 ꓕꓱ 1 ꓝꓲꓸ ꓗꓪ ꓡꓳꓸ ꓠꓬ ꓕꓯ ꓬꓲ ꓪꓽ ꓠꓬ ꓠꓽ ꓦꓬꓼ ꓠꓬꓲ ꓐꓯˍ ꓟ ꓕꓱ ꓟ ꓔꓯ ꓬꓴ-ꓓ ꓡ ꓞꓳ ꓐꓴ ꓠꓬ ꓮꓸ ꓓꓲꓽ ꓙꓳ ꓒꓵꓽ ꓫꓵꓽ ꓥ꓿ ꓖꓳ ꓡꓱ ꓠꓬꓲ ꓠꓽ ꓦꓬꓼ ꓠꓬꓲ ꓗꓪ ꓕꓲ ꓖꓽ ꓡꓰ ꓟꓽ ꓖ ꓕꓱ ꓟꓽ ꓪꓳꓹ ꓠꓬꓹ ꓢꓲ ꓠꓲ ꓠꓽ ꓗꓸ ꓠꓯꓸ ꓟꓲꓽ ꓕꓯ ꓙꓵꓻ ꓡ ꓕꓯ ꓐꓯ ꓕꓯ ꓠꓯꓹ ꓠꓲ ꓫꓸ ꓠꓬꓲꓸ ꓟꓲ ꓠꓯ ꓠꓽ ꓕꓲ ꓠꓬꓲ ꓥꓳ ꓐꓯ ꓖꓶ ꓡ ꓕꓽ ꓠꓽ ꓟꓲꓽ ꓟꓲ ꓟꓶꓽ ꓞꓹ ꓟ ꓡꓰ ꓟꓽ ꓓꓳ ꓡ ꓟꓲꓽ ꓕꓯ ꓡꓰ ꓟꓽ ꓡꓯꓼ ꓡ ꓕꓽ ꓡꓰ ꓤ ꓟꓶ ꓤ ꓕꓲ ꓜꓴ ꓟ ꓠꓲꓹ ꓞꓲ ꓠꓲꓹ ꓧꓳꓽ ꓮꓽ ꓡꓳ ꓔꓯꓹ ꓠꓲ ꓫꓱ ꓠꓲꓹ ꓞꓶꓻ ꓔꓯꓹ ꓠꓲ ꓬꓲ ꓫꓵꓹ ꓙꓰ ꓬꓰ-ꓢꓴ ꓫꓵꓻ ꓟꓳ ꓗꓪ ꓟꓲ ꓖꓶ ꓠꓹ ꓟ ꓔꓯꓹ ꓖꓶ ꓢꓲ ꓠꓲ ꓮ ꓠꓯ ꓣꓳ ꓜꓴ ꓔꓯ ꓞꓳ ꓑ ꓤ ꓡꓰ ꓕꓲ ꓣꓳ ꓡꓰ ꓟꓽ ꓐ ꓟ ꓮꓸ ꓘꓶꓽ ꓡꓱ ꓜꓴ ꓟ ꓮ ꓡꓲ ꓟ ꓡꓰ ꓡꓱꓸ ꓙ ꓡ ꓥ ꓢꓶ ꓐꓯ ꓠꓴ ꓟ ꓕꓱ ꓡꓱ ꓢꓲ ꓐꓯ ꓡꓯꓽ ꓘꓳ ꓢꓲ ꓠꓲ ꓬꓲ ꓪꓽ ꓠꓬ ꓠꓯꓼ ꓠꓯꓼ ꓫꓵꓽ ꓔꓷꓹ ꓬꓰ ꓔꓬ ꓡꓳ꓿ ꓪꓴꓸ ꓗꓪ ꓡꓱꓼ ꓜꓴ ꓠꓯꓸꓼ ꓗꓪ ꓦꓴ ꓠꓬꓹ ꓢꓴ ꓟꓯꓼ ꓤ ꓕꓲ ꓒꓵꓹ ꓔꓬ ꓢꓲ ꓡꓳ꓿ ꓮꓽ ꓟ ꓡ ꓡꓰ ꓣꓳ ꓟ ꓔꓳꓹ ꓠꓷꓼ ꓓꓴ ꓔꓳꓹ ꓠꓷꓼ ꓔ ꓢꓲ ꓫꓱꓹ ꓡꓰ ꓫꓱꓹ ꓟꓽ ꓓ ꓠꓷꓼ ꓡꓰ ꓠꓷꓼ ꓟꓽ ꓓ ꓑ ꓠꓷꓼ ꓠꓬ ꓐꓽ ꓥꓶ ꓟ ꓠꓲ ꓗꓸ ꓠꓽ ꓟ ꓕꓱ ꓡꓱ ꓙꓽ ꓖꓶ ꓔꓬ ꓢꓴ ꓟꓯꓼ ꓤ 10 ꓣꓳ ꓛꓲ ꓕꓲ ꓒꓵꓹ ꓡꓳꓸ ꓠꓬꓹ ꓢꓲ ꓥ꓿ ꓖꓳ ꓡꓱ ꓫꓵꓽ ꓔꓯ ꓟꓲ ꓟꓽ ꓓꓵꓽ ꓙꓽ ꓕꓱ ꓡꓯꓼ ꓙꓰ ꓢꓲ ꓠꓲ ꓖꓰ ꓗꓸ ꓕꓯ ꓟꓯꓼ ꓤ ꓐꓴ ꓡꓰ ꓫꓵꓻ ꓢꓴˍ ꓡꓰ ꓐꓰ ꓓꓳꓽ ꓡꓰ ꓐꓷ꓿ ꓬꓰ-ꓢꓴ ꓢꓯꓸ ꓬꓲꓼ ꓡ ꓗꓷꓳ꓿ ꓢꓯꓸ ꓬꓲꓼ ꓡ ꓟ ꓡꓰ ꓬꓲ ꓪꓽ ꓟꓶꓸ ꓕꓯ ꓟꓳꓻ꓿ ꓖꓳ ꓟ ꓕꓯꓽ ꓢꓲ ꓗꓪ ꓡꓱꓼ ꓜꓴ ꓠꓯꓸꓼ ꓗꓪ ꓔꓷꓹ ꓤ ꓢꓲ ꓡꓱ ꓢꓲ ꓡꓱ ꓬꓰ ꓒꓲ-ꓕꓱ ꓐꓴ ꓔꓲ ꓜꓴ ꓚ ꓛꓳꓽ ꓒꓯꓹ ꓐꓴ ꓜꓴ ꓬꓰ ꓔꓷꓹ ꓡ ꓬꓰ ꓢꓲ ꓠꓲ ꓮ ꓠꓹ ꓢꓴ ꓐꓯ ꓣꓳ ꓫꓵꓻ ꓐꓽ ꓫꓵꓻ ꓟꓳꓻ ꓟ ꓗꓪ ꓙꓳˍ ꓡꓰ ꓟꓽ ꓢꓲ ꓟꓽ ꓟꓳꓻ ꓟ ꓠꓬꓲ ꓠꓹ ꓬꓰ ꓡꓯ ꓚꓵ ꓚꓵ ꓥꓪ ꓠꓴꓽ ꓡ ꓡꓱꓼ ꓜꓴ ꓛꓲ ꓢꓲ ꓡꓽ ꓡꓳ ꓬꓰ ꓐꓯ ꓕꓱ ꓡꓱ ꓕꓱ ꓡꓱ ꓬꓲ ꓪꓽ ꓜꓴ ꓖꓲ ꓠꓷꓼ ꓖꓳ ꓕꓽ ꓢꓲ ꓗꓷ ꓒꓲ-ꓕꓱ ꓐꓲ ꓡꓰ ꓐꓲ ꓡꓰ ꓖꓼ ꓡ ꓬꓳ-ꓦ ꓖꓼ ꓡ ꓞꓳ ꓠꓲ ꓡꓱꓽ ꓙꓳ ꓠꓯꓸꓼ ꓗꓪ ꓟꓲ ꓠꓬꓲ ꓠꓹ ꓡ꓿ ꓕꓱ ꓟ ꓮꓸ ꓫꓵ ꓪꓴꓸ ꓠꓬꓲ ꓬꓰ-ꓢꓴ ꓡꓱꓽ ꓙꓳ ꓗꓪ ꓮꓸ ꓫꓵ ꓪꓴꓸ ꓠꓬꓲ ꓙꓬ ꓡ꓿ ꓬꓰ-ꓢꓴ ꓔꓯ ꓮꓽ ꓘꓶꓸ ꓠꓲꓹ ꓠꓵ ꓟ ꓑꓶꓸ ꓓꓴ ꓬꓲ ꓫꓵꓽ ꓟꓳꓽ ꓔꓯ ꓥ ꓟꓲ ꓞꓲꓽ ꓖꓶ ꓡꓯꓹ ꓖꓶ ꓠꓲꓹ ꓫꓵ ꓠꓯ ꓞꓲꓽ ꓟꓲ ꓖꓶ ꓠꓲꓹ ꓫꓵ ꓟ ꓑꓶꓸ ꓓꓴ ꓠꓵꓻ ꓠꓲꓹ ꓗꓪ ꓐꓰ ꓟꓯꓼ ꓤ ꓗꓽ ꓡꓰ ꓗꓽ ꓮ ꓡꓲ ꓔ ꓡꓰ ꓔ ꓬꓲ ꓖꓳ ꓡꓱ ꓑꓵꓺ ꓖꓬ ꓟ ꓠꓵꓻ ꓠꓲꓹ ꓓꓽ ꓟ ꓕꓱ ꓡꓱ ꓙꓳˍ ꓟ ꓠꓬ ꓠꓱ ꓖꓴ ꓤ ꓟꓶ ꓤ ꓕꓱ ꓕꓲ ꓣꓳ ꓟ ꓠꓯꓸꓼ ꓗꓪ ꓮꓽ ꓠꓱ ꓗꓪ ꓟ ꓚ ꓟꓲꓽ ꓗꓪ ꓡꓳꓸ ꓠꓬꓹ ꓕꓯ ꓕꓱ ꓡꓱ ꓡꓳꓸ ꓟꓴˍ ꓐꓷ ꓐꓰ ꓢꓲꓽ ꓫꓬ ꓕꓳ ꓗꓪ ꓡꓳꓸ ꓢꓷꓸ ꓡꓰ ꓓꓻ ꓡꓳ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓛꓲ ꓥ ꓟꓲ ꓮ ꓡꓲ ꓔ ꓡꓰ ꓟꓽ ꓢꓷ꓿ ꓬꓲ ꓧꓶꓽ ꓟ ꓔꓯ ꓢꓪꓸ ꓠꓬꓲ ꓓꓽ ꓠꓽ ꓠꓲ ꓞꓳ ꓑ ꓤ ꓕꓯꓽ ꓢꓲ ꓗꓪ ꓠꓽ ꓠꓲ ꓤ ꓟꓶ ꓤ ꓔꓲ ꓟꓬꓽ ꓠꓬꓲ ꓟ ꓠꓽ ꓠꓲ ꓪꓴ-ꓢ ꓚꓱꓹ ꓗꓪ ꓡꓰ ꓠꓲꓹ ꓒꓵꓽ ꓠꓲꓹ ꓡꓱ꓾ ꓟꓲꓽ ꓬꓰˍ ꓟ ꓗꓪ ꓡꓰ ꓠꓲꓹ ꓒꓵꓽ ꓠꓲꓹ ꓡꓱ꓾ ꓞꓳ ꓑ ꓤ ꓟꓽ ꓠꓲꓹ ꓡꓱ ꓫꓬ ꓟꓽ ꓥ ꓠꓯ ꓠꓲꓹ ꓡꓱ ꓠꓯ ꓪꓴꓸ ꓡꓰ ꓖꓶ ꓠꓲ ꓪꓴꓸ ꓠꓬꓲ ꓟꓽ ꓓꓳ ꓟꓽ ꓓꓳ ꓡꓳ ꓫꓬ ꓠꓯ ꓮ ꓕꓯ ꓕꓲ ꓗꓪ ꓕꓲ ꓑ ꓞꓳ ꓑ ꓤ ꓵ ꓠꓬ ꓐꓯ ꓟꓬ ꓠꓬꓲ ꓟꓽ ꓠꓬꓲ ꓥꓳ ꓢꓯ ꓤ ꓟꓶ ꓤ ꓔꓲ ꓟꓬꓽ ꓡ ꓥꓳ ꓢꓯ꓿ ꓮ ꓡꓲ ꓔ ꓟ ꓑꓶꓸ ꓓꓴ ꓮꓽ ꓠꓱ ꓗꓪ ꓖꓶ ꓕꓱ ꓡꓱ ꓔꓲ ꓠꓲꓹ ꓠꓵ ꓚꓰꓼ꓾ ꓮ ꓟꓶ ꓗꓪ ꓖꓶ ꓕꓱ ꓡꓱ ꓔꓲ ꓗꓹ ꓚꓰꓼ ꓐꓷ ꓐꓯ ꓓꓴ ꓟ ꓕꓱ ꓡꓱ ꓠꓲꓹ ꓠꓵ ꓟ ꓔꓯ ꓢꓲ ꓬꓰ-ꓢꓴ ꓐꓰ ꓕꓲ ꓡꓬ ꓟ ꓔꓯ ꓢꓲ ꓫꓱꓸ ꓤ ꓡꓯꓽ ꓘꓳ ꓟ ꓔꓯ ꓢꓲ ꓙ ꓣꓳ ꓟ ꓔꓯ ꓢꓲ ꓕꓱ ꓡꓱ ꓐꓰ ꓠꓵ ꓠꓲꓹ ꓠꓯꓸꓼ ꓗꓪ ꓜꓳꓽ ꓡꓰ ꓟ ꓔꓯ ꓢꓲ ꓠꓬ ꓤ ꓟꓶ ꓤ ꓔꓲ ꓪꓴꓽ ꓚꓬ ꓐꓷ ꓐꓯ ꓓꓴ ꓟ ꓕꓱ ꓡꓱ ꓢꓷꓸ ꓟꓶ ꓓ ꓥ꓿ ꓪꓴꓸ ꓟ ꓡꓰ ꓟꓽ ꓞꓲ ꓣꓱꓽ ꓙ ꓟꓴ ꓙ ꓟ ꓔꓯ ꓢꓲ ꓧꓪꓽ ꓕꓲ ꓛꓱꓽ ꓗꓪ ꓣꓱꓽ ꓙ ꓟꓴ ꓙ ꓟ ꓪꓴꓸ ꓟ ꓟꓲ ꓫꓵ ꓟꓲ ꓖꓶ ꓕꓲ ꓧꓪꓹ ꓐꓯ ꓫꓬ ꓠꓲ ꓮ ꓠꓬꓲ ꓠꓽ ꓟꓽ ꓐꓯ ꓪ꓿ ꓣꓱꓽ ꓙ ꓟꓴ ꓙ ꓟ ꓔꓯ ꓢꓲ ꓥ ꓟꓲ ꓕꓱ ꓡꓱ ꓥꓳ꓿ ꓟ-ꓕꓲ 8 ꓕꓱ 15 ꓝꓲ ꓠꓯꓸꓼ ꓗꓪ ꓡꓳꓸ ꓠꓬ ꓕꓯ ꓒꓲ-ꓕꓱ ꓬꓲ ꓟꓽ ꓟ ꓑꓯꓹ ꓕꓱ ꓟ ꓠꓽ ꓠꓽ ꓠꓬꓲ ꓫꓵꓽ ꓥ꓿ ꓗꓳ ꓓꓱ ꓞꓹ ꓢꓲ ꓠꓽ ꓠꓬꓲ ꓢꓲ ꓬꓰ-ꓢꓴ ꓡꓰ ꓡꓯꓼ ꓒꓯꓹ ꓕꓱ ꓡꓱ ꓚꓰꓹ ꓖꓶ ꓗꓷ ꓕꓯ ꓒꓲ-ꓕꓱ ꓬꓲ ꓟꓽ ꓟ ꓑꓯꓹ ꓓꓻ ꓡꓰꓳ ꓙꓳ꓿ ꓓꓻ ꓡꓰ ꓟ ꓐꓰ ꓕꓲ ꓛꓳ ꓔꓴ ꓡ ꓢꓲ ꓠꓲ ꓬꓰ-ꓢꓴ ꓔꓯ ꓣꓱꓽ ꓙ ꓥ ꓐꓯ ꓥ꓿ ꓖꓶ ꓥ ꓠꓬꓲꓸ ꓟꓲ ꓕꓲ ꓠꓬ ꓠꓬꓲ ꓔꓲ ꓠꓽ ꓬꓲ ꓗꓳ ꓫꓬ ꓥ ꓛꓬ ꓤ ꓠꓱ ꓣꓳ ꓟꓳ ꓥ ꓛꓲ ꓟ ꓐꓴ ꓣꓳ ꓠꓲꓹ ꓞ ꓣꓱꓽ ꓙ ꓟ ꓬꓰ-ꓢꓴ ꓔꓯ ꓟꓽ ꓐꓯ ꓟ ꓬꓲ ꓚꓲ ꓛꓬ ꓔꓴ ꓡ ꓢꓲ ꓬꓰ-ꓢꓴ ꓐꓰ ꓬꓲ ꓛꓳꓽ ꓒꓯꓹ ꓐꓴ ꓔꓯ ꓣꓱꓽ ꓙ ꓥ ꓐꓰ ꓐꓳ ꓔ ꓡꓳ꓿ ꓮ ꓡꓲ ꓥ ꓟꓲ ꓢꓯꓼ ꓙꓳ ꓔ ꓑꓳꓸ ꓠꓬ ꓣꓱꓽ ꓙ ꓟ ꓟꓲꓽ ꓗꓪ ꓠꓲꓹ ꓡꓱꓽ ꓟ ꓔꓯ ꓟꓳꓸ ꓕꓱ ꓡꓱ ꓡꓳꓸ ꓟꓳ ꓓ ꓥ꓿ ꓢꓲꓽ ꓫꓬ ꓔꓳ ꓗꓪ ꓡꓳꓸ ꓠꓬꓲ ꓔꓯ ꓖꓳ ꓡꓱ ꓗꓹ ꓐꓷ꓿ ꓕꓱ ꓟ ꓡꓰ ꓟꓽ ꓞꓲ ꓬꓳ-ꓦ ꓔꓳ ꓶ 12 ꓕꓱ 3 ꓝꓲꓸ ꓐꓰ 5 ꓝꓲꓸ ꓠꓯꓸꓼ ꓗꓪ ꓐꓱ-ꓕ-ꓠꓲ ꓗꓪ ꓬꓰ-ꓢꓴ ꓔꓯ ꓠꓬ ꓟ-ꓕ ꓡꓰ ꓘꓳ ꓣꓴ ꓥ꓿ ꓟ-ꓕ ꓠꓬ ꓣꓱꓽ ꓙ ꓟ ꓟꓲꓽ ꓗꓪ ꓮꓽ ꓘꓶꓸ ꓠꓲꓹ ꓒꓵꓽ ꓠꓲꓹ ꓡꓱ ꓢꓴ ꓥ ꓢꓲ ꓟ-ꓕ ꓡꓰ ꓘꓳ ꓣꓴ ꓔꓬ ꓕꓯ ꓟ-ꓡꓲ ꓥ ꓟꓲ ꓬꓰ ꓝꓲ ꓥ꓾ ꓟ-ꓡꓲ ꓟ-ꓕ ꓕꓱ ꓡꓱ ꓔꓬ ꓥꓳ ꓡꓯ ꓥ꓿ ꓡ-ꓢ-ꓣꓳ ꓬꓲ ꓪꓽ ꓢ ꓣꓳ ꓔꓬ꓿ ꓟ-ꓡꓲ ꓠꓽ ꓠꓲ ꓠꓻ ꓔꓶ ꓞꓶ ꓮꓸ ꓓꓲꓽ ꓒꓵꓽ ꓟ ꓠꓻ ꓔꓶ ꓞꓶ ꓣꓴ ꓓꓳ ꓡ ꓢꓲ ꓠꓲ ꓬꓰ-ꓢꓴ ꓔꓯ ꓪꓴꓸ ꓟꓲ ꓖꓶˍ ꓐꓯˍ ꓟ ꓣꓳꓽ ꓠꓬꓲ ꓕꓽ ꓐꓯ ꓘꓶ ꓓꓴ ꓟ ꓥ ꓪ꓿ ꓕꓱ ꓡꓱ ꓟꓲ ꓖꓶˍ ꓟ ꓑꓶꓸ ꓓꓴ ꓬꓳ-ꓦ ꓕꓳ ꓶ ꓠꓯꓸꓼ ꓗꓪ ꓡꓳꓸ ꓠꓬ ꓕꓯ ꓛꓳꓽ ꓒꓯꓹ ꓕꓲ ꓜꓴꓻ ꓟ ꓡꓰ ꓠꓬ ꓒꓴ ꓫꓵꓸ ꓠꓲ ꓞꓳ ꓑ ꓙꓽ ꓕꓲ ꓜꓴꓻ ꓟ ꓢꓯꓼ ꓖꓶ ꓓꓴ ꓠꓽ ꓟꓽ ꓥ ꓢꓲ ꓠꓲ ꓬꓰ-ꓢꓴ ꓛꓳꓽ ꓒꓯꓹ 12 ꓣꓳ ꓟ ꓮꓸ ꓫꓵ ꓙꓽ ꓟꓶ ꓤ ꓕꓱ ꓟ ꓬꓲ ꓖ ꓡꓰ ꓟꓽ ꓥ꓿ ꓮꓸ ꓫꓵ ꓥꓳꓽ ꓢꓲ ꓕꓱ ꓡꓱ ꓬꓰ ꓚꓳ ꓡ ꓥ꓿ ꓕꓲ ꓘꓳꓼ ꓪꓽ ꓟꓴ ꓔ ꓟ ꓒꓵꓽ ꓗꓪ ꓚꓳ ꓪꓴꓽ ꓦꓳ ꓫꓵꓽ ꓠꓬ ꓡꓯ꓿ ꓕꓳ ꓟ ꓕꓱ ꓟ ꓪꓴꓽ ꓪꓴꓽ ꓢꓲ ꓠꓲ ꓞꓳ ꓚ ꓕꓱ ꓟ ꓜꓽ ꓛꓲ ꓟꓶ ꓬꓲꓻ ꓤ ꓔꓯ ꓟꓶ ꓛꓲ ꓟꓶ ꓬꓲꓻ ꓤ ꓔꓯ ꓬꓲꓻ ꓙ ꓗꓹ ꓐꓯ ꓮ ꓠꓬꓲ ꓣꓳ ꓬꓲꓻ ꓙ ꓪ ꓓꓴ ꓥ꓿ ꓐꓯ ꓓꓴ ꓟ ꓪꓴꓸ ꓕꓲ ꓦꓬꓼ ꓠꓬꓲ ꓗꓪ ꓒꓴ ꓕꓲ ꓒꓯꓼ ꓟ ꓠꓬ ꓑ ꓑ ꓟ ꓕꓲ ꓕꓱ ꓫꓵˍ ꓟ ꓕꓲ ꓡꓯꓹ ꓟ ꓕꓴˍ ꓟ 12 ꓘꓴ ꓪ ꓙꓳ ꓕꓲ ꓒꓯꓼ ꓟ ꓠꓲ ꓪꓴꓸ ꓡꓲ ꓔꓳ ꓬꓰ ꓪꓴꓸ ꓠꓬꓲ ꓒꓵꓽ ꓫꓵ ꓒꓴ ꓥ꓿ ꓖꓳ ꓠꓬꓲ ꓟ ꓗꓪ ꓕꓲ ꓡꓰ ꓔꓯ ꓙ ꓖꓴ ꓫꓱ ꓡꓯ ꓮꓽ ꓔꓳ ꓬꓰ-ꓢꓴ ꓓꓵꓽ ꓓꓰ ꓬꓰ-ꓢꓴ ꓔꓯ ꓓꓰ ꓕꓲ ꓩꓴ ꓓꓴ ꓟ ꓟꓽ ꓜꓳꓽ ꓡꓯ ꓐꓯ ꓠꓴ ꓟ ꓵ ꓠꓱ ꓔꓬ ꓥ ꓐꓯ ꓥ꓿ ꓮ ꓕꓯ ꓬꓰ-ꓢꓴ ꓠꓲ ꓬꓲ ꓪꓽ ꓠꓲꓽ ꓟ ꓔꓯ ꓟꓳꓻ ꓑꓶꓸ ꓓꓴ ꓬꓲ ꓤ ꓟꓶ ꓤ ꓕꓱ ꓟ ꓔꓯ ꓮꓸ ꓫꓵ ꓕꓽ ꓘꓶ ꓡꓶ꓿ ꓬꓲ ꓠꓽ ꓥꓪ ꓔꓯ ꓔꓵꓸ ꓠꓽ ꓟ ꓙꓽ ꓖꓶ ꓫꓵꓽ ꓥ꓿ ꓖꓳ ꓡꓱ ꓥ ꓟ ꓑꓶꓸ ꓓꓴ ꓶꓼ ꓓꓳ ꓫꓱꓹ ꓓꓳ ꓮ ꓡꓲ ꓗꓪ ꓛꓲ ꓠꓬ ꓤ ꓟꓶ ꓤ ꓟꓲ ꓓꓳꓽ ꓥ ꓟꓲ ꓖꓳ ꓗꓪ ꓚ ꓛꓲ ꓬꓰ ꓥꓳ ꓐꓰ ꓕꓱ ꓡꓱ ꓐꓯ ꓖꓶ ꓥ ꓡꓳ꓿ ꓬꓲꓼ ꓤ ꓠꓬꓲ ꓤ ꓐꓴ ꓕꓱ ꓡꓱ ꓗꓹ ꓟ ꓑꓶꓸ ꓓꓴ ꓣꓱꓽ ꓙ ꓟ ꓗꓪ ꓢꓯꓼ ꓕꓵꓼˍ ꓟ ꓗꓪ ꓗꓳ ꓐꓳ ꓔ ꓐꓳ ꓙꓲˍ ꓟ ꓟꓲꓽ ꓗꓪ ꓔ ꓙˍ ꓟ ꓗꓪ ꓠꓽ ꓠꓲ ꓮꓸ ꓓꓲꓽ ꓐꓰ ꓮꓸ ꓓꓲꓽ ꓠꓲꓹ ꓡꓱꓻ ꓫꓵꓽ ꓕꓲ ꓫꓵꓽ ꓔꓬ ꓐꓷ꓿ ꓪꓴ-ꓢ ꓠꓲ ꓕꓱ ꓡꓱ ꓔꓲ ꓠꓲ ꓙꓲˍ ꓟ ꓠꓯꓸꓼ ꓗꓪ ꓚꓰꓼ ꓔ ꓐꓷ ꓐꓰ ꓢꓷꓸ ꓪ ꓓꓻ ꓥ꓿ ꓮ ꓠꓱ ꓗꓪ ꓟ ꓡ ꓞꓳ ꓝꓲ ꓓꓴ ꓕꓳ ꓶ 16 ꓕꓱ 15 ꓝꓲꓸ ꓗꓪ ꓥ ꓟꓲ ꓠꓴ ꓡꓳꓸ ꓠꓬꓲ ꓡꓱ-ꓔꓲ-ꓬ ꓠꓽ ꓪꓴꓸ ꓗꓪ ꓔꓬ ꓢꓴ ꓟꓽ ꓥ ꓟ ꓮꓽ ꓔꓳ ꓶꓻ ꓡꓯꓼ ꓶꓻ ꓟ ꓬꓰ ꓢꓲ ꓡ-ꓳ-ꓓꓲ-ꓫꓬ ꓘꓴ ꓜꓲ ꓞꓳ ꓗꓪ ꓔꓬ ꓚꓳ ꓚꓳ ꓢꓲ ꓕꓲ ꓠꓲ ꓗꓳ ꓑꓳ ꓔ ꓑꓳ ꓖꓰ ꓚꓳ ꓢꓲ ꓠꓲ ꓟꓶꓽ ꓠꓲꓹ ꓛꓵꓼ ꓮꓸ ꓓꓲꓽ ꓒꓵꓽˍ ꓟ ꓟꓶ ꓪꓴꓽ ꓢꓴ ꓶꓻ ꓡꓯꓼ ꓬꓰ ꓟ ꓓꓽ ꓟ ꓕꓲ ꓟ ꓥ ꓪ꓿ ꓖꓳ ꓡꓱ ꓶꓻ ꓡꓯꓼ ꓬꓰ ꓟ ꓓꓽ ꓟ ꓡꓱ-ꓔꓲ-ꓬ ꓕꓱ ꓟ ꓠꓬ ꓒꓲ-ꓡꓲ-ꓒꓲ ꓗꓪ ꓛꓲ ꓡ ꓕꓯ ꓒꓳ-ꓡꓳ ꓐꓴˍ ꓟꓲ ꓖꓳ ꓗꓪ ꓛꓲ ꓡꓳ꓿ ꓪꓽ ꓘꓴ ꓦꓬꓼ ꓟꓲ ꓟꓽ ꓙꓳ꓿ ꓬꓲꓻ ꓙꓬ ꓘꓶꓽ ꓗꓪ ꓙꓰ ꓢꓲ ꓠꓲ ꓟꓸ ꓟꓲ ꓚ ꓢꓲ ꓠꓲ ꓪꓴꓸ ꓡꓰ ꓟꓸ ꓟꓲ ꓟ ꓡꓯꓼ ꓫꓵ ꓚ ꓡꓯꓼ ꓫꓵ ꓬꓲ ꓕꓽ ꓡꓱ-ꓔꓲ-ꓬ ꓖꓶ ꓠ ꓠꓹ ꓟꓶ ꓢꓲ ꓦ ꓡꓱ ꓢꓴ ꓒꓬꓱꓼ ꓡꓳ꓿ ꓦ ꓡꓱ ꓢꓴ ꓒꓬꓱꓼ ꓡ ꓕꓽ ꓒꓳ-ꓡꓳ ꓔꓯ ꓐꓯ ꓪ꓿ ꓬꓲ ꓠꓴ ꓪꓽ ꓕꓲ ꓜꓴ ꓮꓽ ꓡ ꓒꓳ-ꓡꓳ ꓛꓳꓽ ꓒꓯꓹ ꓠꓬ 12 ꓣꓳ ꓖꓼ ꓡꓯꓼ ꓖꓼ ꓙ ꓕꓯ ꓟꓲ ꓛꓳꓽ ꓔꓬ ꓫꓵꓽ ꓥ꓿ ꓬꓲ ꓔꓯ ꓕꓳ ꓶ ꓐꓳ ꓚꓲꓸ ꓢꓴ ꓠꓯ ꓞꓲꓼ ꓢꓲ ꓒꓽ ꓡꓴꓽ ꓘꓹ ꓥ ꓟꓲ ꓮ ꓕꓯ ꓡꓰ ꓛꓳꓽ ꓔꓬ꓿ ꓪꓴꓸ ꓗꓪ ꓬꓲ ꓠꓲ ꓜꓽ ꓖꓴ ꓡꓯꓸ ꓜꓽ ꓜꓽ ꓕꓲ ꓜꓴ ꓟ ꓥ ꓟꓲ ꓮꓽ ꓘꓶꓹ ꓧꓳꓽ ꓚꓳ ꓔꓬ ꓠꓯ ꓕꓲ ꓟꓳꓸ ꓕꓲ ꓪꓴꓽ ꓐꓴ ꓕꓲ ꓔꓳꓼ ꓐꓴ ꓫꓵꓻ ꓡ ꓐꓴ ꓬꓲ ꓫꓵꓹ ꓙꓵꓽ ꓟ ꓕꓱ ꓡꓱ ꓧꓳꓽ ꓚꓳ ꓔꓬ ꓟ ꓬꓲ ꓪꓽ ꓶ ꓕꓲ ꓞꓲꓹ ꓕꓲ ꓒꓵꓹ ꓕꓲ ꓒꓵꓹ ꓕꓲ ꓒꓵꓹ ꓖꓰ ꓚꓳ ꓫꓵꓽ ꓥ꓿ ꓠꓴ ꓪꓽ ꓮ ꓡꓲ ꓖꓰ ꓡꓰ ꓖꓰ ꓚꓳ ꓥ ꓔꓯ ꓪꓴ-ꓢ ꓤ ꓠꓱ ꓕꓲ ꓟ ꓦ ꓡꓱ ꓢꓴ ꓕꓲ ꓟ ꓪꓴ-ꓢ ꓟꓲꓽ ꓕꓲ ꓟ ꓚꓬꓹ ꓖꓶˍ ꓥꓳ ꓐꓯ ꓥꓪ ꓦꓰꓼ ꓗꓪ ꓔꓬ ꓡꓯ ꓟꓽ ꓓ ꓟꓽ ꓢ ꓔꓬ ꓡꓯ ꓐꓰ ꓘꓳ ꓣꓴˍ ꓡꓳ꓿ ꓘꓳ ꓣꓴ ꓢꓲ ꓠꓲ ꓪꓴꓸ ꓗꓪ ꓒꓲ-ꓡꓲ-ꓒꓲ ꓗꓪ ꓟꓸ ꓟꓲ ꓚ ꓔ ꓑꓳꓸ ꓠꓬ ꓬꓲ ꓦꓰꓼ ꓗꓪ ꓡꓽ ꓡ ꓢꓲ ꓠꓲ ꓧꓪꓽ ꓘꓴ ꓓꓵ ꓦꓵꓻ ꓓꓴ ꓜꓽ ꓓꓴ ꓠꓬ ꓡꓱ-ꓔꓲ-ꓬ ꓕꓲ ꓦꓲ ꓗꓪ ꓐꓰ ꓖꓶ ꓜꓽ ꓖꓶ ꓓꓳ ꓗꓷ꓿ ꓕꓲ ꓠꓬ ꓛꓲ ꓠꓲꓹ ꓟ ꓡꓱꓽˍ ꓟ ꓔꓯ ꓟꓳꓸ ꓡꓳꓸ ꓠꓬ ꓕꓯ ꓠꓱꓸ ꓐꓯꓼ ꓪꓴꓸ ꓡꓰ ꓖꓼ ꓟꓶ ꓡꓳ ꓫꓵꓽ꓿ ꓞꓳ ꓑ ꓤ ꓪꓴꓸ ꓠꓬꓲ ꓔꓲ ꓠꓽ ꓟꓽ ꓙꓳ꓾ ꓙꓳ ꓠꓽ ꓙꓳ ꓐꓷˍ ꓥꓳ꓿ ꓖꓳ ꓡꓱ ꓥ ꓟꓲ ꓢꓲꓽ ꓫꓬ ꓔꓳ ꓗꓪ ꓡꓳꓸ ꓠꓬ ꓕꓯ ꓮꓽ ꓠꓱ ꓗꓪ ꓟ ꓣꓱꓽ ꓙ ꓟꓳ ꓙ ꓔꓯ ꓛꓱꓽ ꓟ ꓡꓯꓼ ꓡꓳ ꓛꓲ ꓡꓳ ꓫꓱꓸ ꓤ ꓠꓲꓹ ꓙꓳˍ ꓟ ꓔꓯ ꓛꓱꓽ ꓗꓪ ꓕꓱ ꓡꓱ ꓔꓲ ꓡꓳꓸ ꓟꓴˍ ꓐꓷ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓠꓬꓲꓸ ꓟꓲ ꓣꓳ ꓧꓪꓸ ꓛꓲ ꓠ ꓗꓹ ꓟ ꓠꓽ ꓠꓲ ꓪꓴ-ꓢ ꓡꓰ ꓣꓳ ꓔꓯ ꓜꓶꓻ ꓙꓳ ꓟꓯꓻ ꓙꓳ ꓢꓲ ꓢꓯꓸ ꓕꓯ ꓝꓲ ꓠꓬꓲꓸ ꓟꓲ ꓟꓴꓽ ꓗꓪ ꓕꓯꓽ ꓢꓲ ꓗꓪ ꓠꓬ ꓤ ꓟꓶ ꓤ ꓞꓳ ꓑ ꓤ ꓟꓽ ꓐꓱ ꓣꓳꓽ ꓮꓽ ꓙꓵ ꓢꓴ ꓠꓬ ꓙꓵꓻ ꓢꓴ ꓬꓲ ꓟꓯꓸ ꓡꓰ ꓟ ꓓꓰꓽ ꓥ ꓪ꓿ ꓬꓰ-ꓢꓴ ꓬꓲ ꓟꓯꓸ ꓡꓰ ꓟ ꓬꓲ ꓦꓲ ꓗꓪ ꓔꓬ ꓒꓵꓽˍ ꓟ ꓪꓴ-ꓢ ꓤ ꓠꓱ ꓣꓳꓽ ꓔꓯ ꓟꓯꓸ ꓡꓰ ꓟ ꓛꓲꓽ ꓔꓴ ꓩꓴ ꓡ ꓕꓯꓽ ꓢꓲ ꓪꓴꓸ ꓫꓵꓽ ꓠꓬꓲ ꓟꓽ ꓙꓳ꓿ ꓖꓳ ꓡꓱ ꓗꓷ ꓡꓰ ꓕꓯ ꓠꓬꓲꓸ ꓟꓲ ꓟꓲ ꓠꓯ ꓗꓪ ꓢꓯꓸ ꓔꓯ ꓕꓯ ꓥ ꓟꓲ ꓕꓱ ꓡꓱ ꓐꓰ ꓢꓯꓼ ꓕꓵꓼˍ ꓕꓯ ꓮ ꓡꓲ ꓥ ꓟꓲ ꓙꓲˍ ꓟ ꓟꓲꓽ ꓠꓯꓸꓼ ꓗꓪ ꓮꓽ ꓠꓱ ꓢꓴ ꓢꓯꓼ ꓕꓵꓼ ꓗꓳꓸ ꓡ ꓟ ꓡꓰ ꓐꓰ ꓠꓬꓲꓸ ꓟꓲ ꓣꓳ ꓘꓴ ꓜꓲ ꓞꓳ ꓐꓴ ꓥ ꓟꓲ ꓖꓳ ꓡꓱ ꓢꓯꓼ ꓕꓵꓼ ꓙꓰˍ ꓕꓯ ꓦꓰꓼ ꓣꓳ ꓟꓽ ꓠꓽ ꓫꓵꓽ ꓡꓰ ꓟꓽ ꓥ ꓓꓳ ꓐꓰ ꓓꓵꓽ ꓙꓽˍ ꓥ ꓟꓲ ꓟꓴꓽ ꓗꓪ ꓕꓯꓽ ꓢꓲ ꓗꓪ ꓠꓽ ꓣꓳ ꓓꓯꓽ ꓢꓲ ꓠꓽ ꓥ ꓥ ꓐꓯ ꓠꓲ ꓖꓶ ꓗꓹ ꓬꓲ ꓡ ꓘꓴ ꓥ꓿ ꓦ ꓦ ꓪꓴꓸ ꓡꓰ ꓕꓲ ꓫꓵꓽ ꓫꓵꓽ ꓗꓪ ꓚꓬꓹ ꓟꓶ ꓚꓬꓹ ꓟꓽ ꓟꓶ ꓔꓳ ꓗꓪ ꓒꓴ ꓟꓵꓽ ꓗꓪ ꓦ ꓐꓬꓱꓽ ꓖꓰ ꓢꓴ ꓕꓱ ꓟꓸ ꓒ ꓕꓲ ꓟ ꓟꓳꓻ ꓡ ꓕꓽ ꓙꓳ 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 ꓦꓲ ꓟ ꓠꓽ ꓟꓶ ꓟꓶ ꓙꓵꓹ ꓕꓲ ꓫꓬꓹ ꓐꓴ ꓮ ꓐꓶ ꓥ ꓦꓲ ꓟ ꓧꓪ ꓠꓬꓲ ꓙꓲˍ ꓚꓬ ꓟꓲ ꓓꓵꓽ ꓙꓽ ꓕꓽ ꓬꓲ ꓦꓲ ꓟ ꓪꓴꓸ ꓠꓬꓲ ꓡꓰ ꓟꓽ ꓙꓲˍ ꓐꓷ ꓙꓳ ꓟꓸ ꓒ ꓪ ꓦꓲ ꓟ ꓮ ꓐꓶ ꓕꓲ ꓟ ꓕꓲ ꓠꓬꓲ ꓕꓲ ꓙꓵꓹ ꓬꓹ ꓫꓵ ꓕꓲ ꓟ ꓦꓲ ꓟ ꓟꓲ ꓐꓯ ꓓ ꓐꓯ ꓓ ꓕꓽ ꓙ ꓖꓴ ꓬꓲ ꓠ ꓐꓽ ꓪꓴꓽ ꓕꓯ ꓮꓽ ꓙꓵ ꓟꓸ ꓩꓴ ꓡ ꓦꓲ ꓠ ꓐꓽ ꓟ ꓮꓽ ꓙꓵ ꓟꓸ ꓩꓴ ꓡ ꓢꓲ ꓠꓲ ꓪꓴꓸ ꓕꓲ ꓣꓳ ꓟ ꓥꓳ ꓐꓯ ꓕꓯ ꓪꓴꓸ ꓟ ꓔꓯ ꓚꓲ ꓚ ꓚꓲ ꓚ ꓠꓬꓲ ꓕꓽ ꓫꓵꓻ ꓟꓽ ꓙꓳ ꓬꓲ ꓟꓶ ꓛꓲ ꓟ ꓤ ꓐꓯ ꓞꓲ ꓟꓶ ꓛꓲ ꓞꓲ ꓢꓴ ꓢꓴ ꓦꓲ ꓗꓪ ꓟꓯꓸ ꓐ ꓬꓲ ꓢꓴ ꓕꓲ ꓣꓳ ꓢꓷꓸ ꓥ ꓐꓯ ꓪꓴꓸ ꓢꓲꓳ ꓕꓲ ꓟ ꓕꓲ ꓡꓲ ꓙꓳ ꓠꓸ ꓫꓵꓽ ꓥ ꓕꓱ ꓗꓪ ꓐꓲ ꓡꓲ ꓡꓲ ꓔ ꓢꓲ ꓐꓯ ꓥꓪ ꓮ ꓕꓯ ꓮ ꓡꓲ ꓗꓹ ꓠꓴ ꓠꓴ ꓮꓸ ꓫꓵ ꓟꓲ ꓬꓰ ꓢꓲ ꓥ ꓐꓯ ꓖꓶ ꓠꓲ ꓮ ꓕꓯ ꓮꓽ ꓢꓳ ꓐ ꓟꓸ ꓒ ꓐꓯ ꓢꓲ ꓟ ꓠꓽ ꓠꓲ ꓟꓶ ꓟꓶ ꓪꓽ ꓠꓬꓲ ꓠ ꓟꓸ ꓟꓲ ꓚ ꓒ ꓠꓯ ꓟꓸ ꓟꓲ ꓚ ꓓ ꓒ ꓕꓲ ꓟꓲ ꓞꓰꓻ ꓗꓪ ꓕꓱ ꓡꓱ ꓚ ꓒꓬꓱ ꓒ ꓟ ꓢꓷꓸ ꓐꓷ ꓙꓳ ꓟꓶ ꓟꓶ ꓥ ꓡ ꓕꓲ ꓠꓬꓲ ꓕꓲ ꓩꓴ ꓔꓬ ꓥ ꓔꓯ ꓮꓽ ꓙꓵ ꓙꓵ ꓙꓳ ꓥꓳ ꓐꓯ ꓕꓽ ꓟꓶ ꓛꓲ ꓟ ꓐ ꓢꓲ ꓧꓪꓸ ꓕꓽ ꓟꓶ ꓛꓲ ꓟ ꓐ ꓠ ꓠꓬꓲ ꓕꓽ ꓥ ꓠꓽ ꓟꓸ ꓒ ꓕꓱ ꓡꓱ ꓟꓬ ꓢꓴ ꓟ ꓔꓯ ꓕꓲ ꓠꓬꓲ ꓕꓲ ꓠꓬꓲ ꓪꓽ ꓘꓴ ꓙ ꓔꓬ ꓥ꓿ ꓮ ꓡꓲ ꓐꓯ ꓠꓬ ꓥꓪ ꓐꓯ ꓞꓶꓽ ꓞꓲꓹ ꓔ ꓑꓳꓸ ꓓꓵꓽ ꓙꓽ ꓔ ꓑꓳꓸ ꓮꓽ ꓙꓵ ꓥ ꓟꓲ ꓟꓸ ꓒ ꓕꓱ ꓟ ꓪꓴ-ꓢ ꓟꓲꓽ ꓬꓰ ꓟ ꓗꓪ ꓕꓱ ꓕꓱ ꓬꓰ ꓐ ꓡ ꓝꓲ ꓪꓴ-ꓢ ꓕꓳ ꓶ ꓗꓪ ꓙꓳ ꓟ ꓡꓰ ꓐꓰ ꓚ ꓐ ꓡ ꓝꓲ ꓐꓯ ꓟ ꓥꓪ ꓡ ꓟꓸ ꓠꓸ ꓠꓸ ꓪꓽ ꓘꓴ ꓔꓬ ꓫꓵꓽ ꓥ ꓐꓯ ꓕꓽ ꓪꓽ ꓘꓴ ꓟ ꓗꓪ ꓚꓳ ꓮ ꓪꓴꓸ ꓡꓲ ꓟꓴꓽ ꓗꓪ ꓕꓯꓽ ꓢꓲ ꓗꓪ ꓥ ꓟꓲ ꓬꓲ ꓐꓱ ꓮꓽ ꓘꓶꓸ ꓟꓲ ꓪꓽ ꓠꓬꓲ ꓠ ꓙꓳ ꓐꓴ꓿ ꓠꓬꓲ ꓟꓲ ꓟꓸ ꓒ ꓕꓱ ꓡꓱ ꓚ ꓐ ꓡ ꓟ ꓠꓴ ꓮꓸ ꓫꓵ ꓚ ꓐ ꓡ ꓠꓬ ꓟꓸ ꓒ ꓢꓯꓼ ꓪꓽ ꓠꓬꓲ ꓚ ꓐ ꓡ ꓠꓴ ꓔ ꓔꓴ ꓪꓴꓸ ꓡꓰ ꓔꓲ ꓓꓵꓽ ꓙ ꓪꓯ ꓥꓳ ꓬꓲ ꓖꓳ ꓪ꓿ ꓪꓴ-ꓢ ꓪꓴꓸ ꓠꓬꓲ ꓟꓽ ꓥ ꓕꓽ ꓣꓳ ꓚ ꓟꓽ ꓠꓸ ꓪꓴ ꓡꓯ ꓥ꓿ ꓪꓴ-ꓢ ꓐꓯ ꓘꓶ ꓠꓯ ꓪꓴ-ꓢ ꓦ ꓪꓴꓸ ꓠꓬꓲ ꓚ ꓠꓸ ꓫꓵꓽ ꓥ꓿ ꓪꓴꓸ ꓕꓯ ꓠꓴ ꓪꓽ ꓕꓲ ꓗꓪ ꓟꓽ ꓚ ꓔꓬ ꓥ ꓟꓲ ꓕꓲ ꓗꓪ ꓚ ꓔꓬ ꓣꓳ ꓙꓲ ꓙꓲ ꓥ ꓛꓲ ꓠꓲ ꓪꓯꓼ ꓪꓯꓼ ꓐꓯ ꓠꓬ ꓠꓯ ꓪꓴꓸ ꓡꓰ ꓥ ꓟꓲ ꓓꓵꓽ ꓙ ꓢꓲ ꓡꓲ ꓤ ꓠꓲꓹ ꓟ ꓘꓴꓽ ꓗꓪ ꓚꓳ ꓠꓲ ꓐꓹ ꓐ ꓪꓴ-ꓢ ꓳ꓾ ꓥꓪ ꓠꓴꓽ ꓟꓸ ꓒ ꓔꓯ ꓮ ꓡꓲ ꓥ ꓟꓲ ꓠꓴ ꓟꓲꓽ ꓗꓪ ꓬꓰˍ ꓟ ꓗꓪ ꓕꓱ ꓕꓱ ꓬꓰ ꓐ ꓡ ꓝꓲ ꓐꓯ ꓠꓴ ꓕꓲ ꓡꓰ ꓪꓽ ꓘꓴ ꓙ ꓔꓯ ꓠꓴ ꓪꓽ ꓜꓴꓻ ꓟꓲ ꓓꓳꓽˍ ꓟꓽ ꓧꓪ ꓠꓬꓲ ꓪꓴ ꓢꓯ ꓥ ꓠꓴ ꓔꓯ ꓟꓸ ꓟꓲ ꓚ ꓔꓯ ꓪꓴꓸ ꓪ ꓐꓯ ꓕꓽ ꓠꓴ ꓟꓸ ꓒ ꓕꓱ ꓟ ꓮ ꓡꓲ ꓚ ꓚꓳꓸˍ ꓟꓲ ꓮ ꓠꓯ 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 ꓐꓯ ꓘꓶ ꓠꓬꓲ ꓪꓴ ꓡꓯ ꓗꓷ ꓕꓲ ꓡꓰ ꓐꓯ ꓡ ꓪꓴ ꓡꓯ꓿ ꓮ ꓕꓽ ꓠꓴ ꓪꓽ ꓜꓴꓻ ꓔꓯ ꓮꓸ ꓫꓵ ꓟꓬꓹ ꓟꓽ ꓘꓴ ꓥ ꓠꓯ ꓪꓴ-ꓢ ꓕꓲ ꓢꓷꓸ ꓔ ꓠꓯ ꓥ ꓠꓲꓹ ꓟ ꓠꓯꓸꓼ ꓗꓪ ꓪꓽ ꓘꓴ ꓙ ꓔꓬ꓿ ꓮ ꓕꓯ ꓠꓴ ꓪꓽ ꓜꓴꓻ ꓠꓲ ꓪꓽ ꓘꓴ ꓙ ꓟ ꓑꓶꓸ ꓓꓴ ꓕꓲ ꓣꓳ ꓟ ꓕꓱ ꓡꓱ ꓚ ꓠꓬꓲ ꓕꓽ ꓬꓲ ꓒꓴꓽ ꓢꓴ ꓟ ꓠꓬ ꓕꓲ ꓟ ꓟꓲ ꓓꓳꓽ ꓟ ꓬꓲ ꓕꓲ ꓟ ꓟꓲ ꓠꓯꓹ ꓟꓲ ꓓꓳꓽ ꓟꓽ ꓙꓳ ꓠꓯ ꓕꓲ ꓡꓰ꓿ ꓪꓴꓸ ꓡꓰ ꓥ ꓟꓲ ꓟꓴꓽ ꓗꓪ ꓕꓯꓽ ꓢꓲ ꓗꓪ ꓮꓸ ꓓꓲꓽ ꓒꓵꓽ ꓟ ꓖꓳ ꓡꓱ ꓥ ꓟ ꓑꓶꓸ ꓓꓴ ꓣꓳ ꓢꓯꓼ ꓖꓶ ꓠꓲꓹ ꓫꓵˍ ꓟ ꓠꓽ ꓫꓵꓻ ꓟ ꓟꓲꓽ ꓗꓪ ꓢꓯꓼ ꓐꓽ ꓡꓰ ꓢꓴ ꓐꓱ ꓪꓽ ꓘꓴ ꓙ꓿ ꓫꓸ ꓢꓴ ꓐꓱ ꓥ ꓟꓲ ꓐ ꓡ ꓕ ꓑꓳꓸ ꓣꓳ ꓮ ꓡꓲ ꓕꓲ ꓚꓱꓹ ꓗꓪ ꓪꓴ-ꓢ ꓡꓰ ꓢꓯꓼ ꓧꓳꓽ ꓖꓶ ꓡ ꓠꓬꓲ ꓖꓳ ꓕꓲ ꓟꓲꓽ ꓗꓪ ꓬꓲꓻ ꓙ ꓕꓽ ꓳꓸ ꓟ ꓥꓳ꓿ ꓟꓽ ꓐ ꓡ ꓟ ꓔꓯ ꓪꓴ-ꓢ ꓬꓲ ꓟꓽ ꓧꓪ꓾ ꓐ ꓡ ꓟ ꓔꓯ ꓪꓴ-ꓢ ꓧꓪ ꓡꓳ꓿ ꓠꓴ ꓔꓯ ꓟꓶꓽ ꓛꓵꓽ ꓟ ꓠꓽ ꓙꓵꓽ ꓑꓬꓹ ꓠꓬꓲꓽ ꓑꓬꓹ ꓐꓯˍ ꓟ ꓠꓽ ꓠꓬꓲ ꓔꓲ ꓮꓽ ꓟꓽ ꓒꓵꓽ ꓥ꓿ ꓦꓯꓸ ꓟꓶ ꓘꓶꓽ ꓕꓲ ꓜꓽ ꓔꓲ ꓙꓳˍ ꓐꓯ ꓥ꓿ ꓳꓸ ꓟ ꓔꓯ ꓡꓯꓼ ꓙꓱ ꓩ ꓕꓽ ꓠꓬꓲꓸ ꓟꓲ ꓕꓱ ꓗꓪ ꓞꓳ ꓐꓴ ꓓꓽ ꓟ ꓬꓲ ꓡꓯꓼ ꓫꓵꓸ ꓔꓯꓹ ꓧꓳꓽ ꓡ ꓢꓴ ꓟ ꓮꓽ ꓙꓵ ꓕꓯꓽ ꓢꓲ ꓟ ꓟꓶꓽ ꓛꓵꓽ ꓟ ꓟ ꓠꓻ ꓐ ꓕꓲ ꓕꓲ ꓗꓹ ꓡꓰ ꓪ ꓐꓰ ꓬꓰ-ꓢꓴ ꓡꓰ ꓪꓴꓸ ꓡꓰ ꓐꓯꓳ ꓡꓯ ꓗꓹ꓿ ꓪꓴꓸ ꓗꓪ ꓔꓲ ꓓꓴ ꓟ ꓔꓯ ꓔꓲ ꓠꓬꓹ ꓬꓰ-ꓢꓴ ꓗꓪ ꓬꓲ ꓗꓴ ꓪ ꓚꓳ ꓛꓳꓽ ꓠꓬꓹ ꓢꓲ ꓕꓲ ꓞꓳ ꓐꓴ ꓕꓲ ꓣꓳ ꓕꓲ ꓣꓳ ꓕꓲ ꓣꓳ ꓔꓲ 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 ꓩꓴ ꓡ꓿ ꓪꓴꓸ ꓡꓰ ꓖꓳ ꓖꓳ ꓜꓴ ꓟ ꓔꓯ ꓟꓽ ꓙꓳˍ ꓟꓽ ꓐꓯ ꓠꓯ ꓙꓳˍ ꓠꓯ ꓙꓳˍ ꓥ ꓟꓲ ꓮꓽ ꓙꓵ ꓕꓯ ꓢ ꓟ ꓔꓲ ꓠꓯ ꓪꓴꓸ ꓣꓳ ꓟ ꓢꓲ ꓗꓷ ꓪ ꓐꓯ ꓕꓽ ꓞꓳ ꓤ ꓠꓲ ꓠꓬꓲ ꓠꓹ ꓕꓽ ꓮꓸ ꓫꓵ ꓟꓽ ꓥ ꓡꓯ ꓕꓲ ꓟ ꓐꓯ ꓓꓴ ꓟ ꓕꓱ ꓡꓱ ꓓꓵꓽ ꓙ꓿ ꓖꓳ ꓡꓱ ꓥ ꓪꓴ-ꓢ ꓪꓴ-ꓢ ꓟꓬꓱ ꓓꓳꓽ ꓖꓶ ꓡ ꓟ ꓓꓰꓽ ꓣꓳ ꓚꓲ ꓥ ꓟꓲ ꓠꓯ ꓕꓱ ꓟ ꓠꓯꓸꓼ ꓗꓪ ꓖꓳ ꓡꓱ ꓥ ꓟ ꓑꓶꓸ ꓓꓴ ꓠꓬꓲꓸ ꓟꓲ ꓣꓳ ꓣꓱꓽ ꓙ ꓟ ꓗꓪ ꓠꓲꓹ ꓡꓱ ꓢꓴ ꓢꓯꓼ ꓕꓵꓼ ꓠꓲꓹ ꓡꓱ ꓢꓴ ꓠꓵꓻ ꓠꓲꓹ ꓠꓯꓸꓼ ꓗꓪ ꓠꓲꓹ ꓡꓱˍ ꓟ ꓮ ꓟ ꓫꓵꓽ ꓐꓴ ꓠꓬ ꓣꓳ ꓧꓪꓸ ꓛꓲ ꓠ ꓗꓹ ꓟ ꓠꓬ ꓮꓸ ꓫꓵ ꓥ ꓡ ꓐꓯ ꓕꓯ ꓠꓬ ꓐꓽ ꓡ ꓟ ꓢꓲ ꓕꓽ ꓟꓵ꓿ ꓟ-ꓕꓲ ꓕꓳ ꓶ 6 ꓕꓱ 1 ꓝꓲꓸ 3 ꓝꓲꓸ ꓗꓪ ꓐꓯ ꓕꓯ ꓠꓬ ꓐꓽ ꓡ ꓟꓵ ꓠꓬꓲ ꓡꓯꓼ ꓶꓸ ꓡꓯꓽ ꓘꓳ ꓡꓯꓽ ꓘꓳ ꓬꓰˍ ꓟ ꓡꓯꓼ ꓶꓸ ꓕꓽ ꓢꓷꓸ ꓡꓰ ꓝꓲ꓾ ꓡꓯꓼ ꓶꓸ ꓬꓰˍ ꓟ ꓡꓯꓽ ꓘꓳ ꓕꓽ ꓢꓷꓸ ꓡꓰ ꓝꓲ ꓐꓯˍ ꓟ ꓠꓬ ꓮꓸ ꓫꓵ ꓟꓴ ꓠꓬ ꓟꓲ ꓓꓳꓽ ꓕꓽ ꓧꓪ ꓐꓯ ꓠꓬ ꓠꓯ ꓥ ꓠꓲ ꓕꓲ ꓩꓴ ꓦ ꓥꓳ ꓡꓯ꓾ ꓥ ꓠꓲ ꓕꓲ ꓩꓴ ꓦ ꓥꓳ ꓡꓯ ꓐꓯ ꓠꓴ ꓪꓴꓸ ꓡꓲ ꓠꓲ ꓕꓽ ꓐꓯ ꓪꓴꓸ ꓕꓽ ꓠꓽ ꓠꓲ ꓠꓬꓲꓸ ꓗꓪ ꓟꓽ ꓙꓳˍ ꓙꓳ꓾ ꓥꓳꓽ ꓗꓪ ꓕꓯꓽ ꓢꓲ ꓗꓪ ꓟꓽ ꓙꓳˍ ꓙꓳ꓿ ꓪꓴꓸ ꓠꓬꓲ ꓠꓬ ꓙ ꓣꓳ ꓣꓳ ꓪꓴ-ꓢ ꓡꓰ ꓥꓪ ꓔꓯ ꓟꓽ ꓠ ꓟꓽ ꓒꓬꓽ ꓢꓯꓸ ꓔꓬ ꓝꓲ ꓡ ꓢꓲ ꓪꓽ ꓟꓴ ꓤ ꓥ ꓟꓲ ꓒꓴ ꓧꓪ ꓥ ꓟꓲ ꓕꓱ ꓡꓱ ꓧꓪ ꓪ ꓠꓲ ꓠꓬꓲ ꓪꓴ-ꓢ ꓠꓴ ꓔꓯ ꓫꓸ ꓟꓴ ꓫꓸ ꓟꓴˍ ꓟ ꓠꓲꓹ ꓟ ꓗꓪ ꓐꓰ ꓙ ꓣꓳˍ ꓟ ꓠꓲꓹ ꓟ ꓗꓪ ꓐꓰ ꓐꓹ ꓐ ꓪꓴ-ꓢ ꓠꓴ ꓥꓪ ꓔꓯ ꓜꓶꓻ ꓙꓳ ꓢꓲ ꓠꓲ ꓕꓱ ꓡꓱ ꓮꓸ ꓫꓵ ꓗꓪ ꓥ ꓟꓲ ꓙꓲ ꓣꓱꓽ ꓓꓴ ꓟꓽ ꓚꓳ ꓛꓲ ꓒꓯꓹ ꓡꓯꓼ ꓒꓯꓹ ꓟꓽ ꓘꓱꓹ ꓟꓬ ꓢꓶꓽ ꓟꓽ ꓑꓳ ꓡꓰ ꓮꓽ ꓙꓵ ꓡꓱꓸꓼ ꓕꓲ ꓧꓹ ꓧꓹ ꓢꓯꓸ ꓔꓬ ꓪ ꓠꓬꓲ ꓥꓪ ꓬꓰ ꓗꓪ ꓥ ꓟꓲ ꓠꓴ ꓠꓲ ꓶꓼ ꓛꓳ ꓝꓸ ꓠꓬꓲ ꓪꓴ-ꓢ ꓠꓴ ꓔꓯ ꓫꓸ ꓟꓴ ꓟꓽ ꓠ ꓟꓽ ꓒꓬꓽ ꓢꓯꓸ ꓔꓬ ꓠꓬꓲ ꓐꓯ ꓢꓲ ꓠꓲ ꓕꓲ ꓡꓰ ꓐꓰ ꓠꓵꓻ ꓠꓲꓹ ꓗꓪ ꓐꓰ ꓠꓵ ꓢꓴ ꓠꓵ ꓠꓲꓹ ꓙꓳˍ ꓟ ꓡꓰ ꓐꓰ ꓠꓵ ꓠꓲꓹ ꓗꓪ ꓐꓰ ꓣꓱꓽ ꓙ ꓕꓯ ꓕꓱ ꓟ ꓕꓯꓽ ꓢ ꓒꓵꓹ ꓫꓵꓽ ꓠꓲ ꓟꓽ ꓙꓳ ꓡꓰ ꓪ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓣꓳ ꓧꓪꓸ ꓛꓲ ꓠ ꓗꓹ ꓟ ꓠꓬ ꓙꓲˍ ꓟ ꓠꓯꓸꓼ ꓗꓪ ꓧꓪꓸ ꓛꓲ ꓡꓯ꓿ ꓚꓴꓽ ꓬꓲꓹ ꓠꓬ ꓪꓴ-ꓢ ꓡꓰ ꓞꓳ ꓑ ꓤ ꓕꓯꓽ ꓢꓲ ꓗꓪ ꓠꓽ ꓠꓲ ꓮꓸ ꓔꓯ ꓠꓽ ꓠꓲ ꓟꓴ ꓫꓵꓽ ꓗꓪ ꓔꓲ ꓖꓶ ꓠꓽ ꓖꓶ ꓔ ꓐꓷ ꓥ꓿ ꓖꓳ ꓡꓱ ꓖꓶ ꓔ ꓕꓯ ꓠꓬ ꓙꓲˍ ꓟ ꓠꓯꓸꓼ ꓗꓪ ꓖꓶ ꓢꓯꓼ ꓖꓶ ꓪꓽ ꓖꓶ ꓡꓯꓽ ꓘꓳ ꓓꓴ ꓬꓰ ꓡꓯ꓿ ꓪꓴꓽ ꓡ ꓟꓴ ꓡ ꓚꓱꓹ ꓗꓪ ꓪꓴ-ꓢ ꓔꓯ ꓙꓳ ꓒꓵꓽˍ ꓟ ꓗꓪ ꓢꓯꓼ ꓟꓬ ꓝꓸ ꓟꓶ ꓚꓱꓹ ꓗꓪ ꓟꓲꓽ ꓬꓰ ꓕꓽ ꓮꓳ ꓟ ꓠꓽ ꓠꓲ ꓟꓴꓽ ꓗꓪ ꓕꓯꓽ ꓢꓲ ꓗꓪ ꓠꓽ ꓠꓲ ꓮ ꓡꓲ ꓥ ꓟꓲ ꓠꓴ ꓬꓲꓼ ꓟꓬ ꓡꓰ ꓟꓽ ꓘꓳꓽ ꓔ ꓟ ꓗꓪ ꓮꓽ ꓠꓽ ꓥ ꓕꓲ ꓫꓬꓹ ꓕꓽ ꓡꓰ ꓟꓽ ꓬꓲꓼ ꓠꓬꓲ ꓟꓯ ꓕꓱ ꓟ ꓡꓰ ꓗꓪ ꓚꓳꓹ ꓓꓳ ꓡ ꓠꓲ ꓕꓱ ꓟ ꓡꓰ ꓥ ꓐꓯ ꓕꓯ ꓦꓬꓼ ꓗꓪ ꓠꓲ ꓠꓲ ꓠꓴ ꓕꓲ ꓡꓲ ꓥꓳ ꓡꓯ ꓕꓲ ꓡꓲ ꓥꓳ ꓡꓯ ꓐꓰ ꓒꓶꓻ ꓟꓸ ꓡ ꓗꓴꓸ ꓢꓲꓽ ꓥ꓿ ꓖꓳ ꓡꓱ ꓥ ꓟ ꓑꓶꓸ ꓓꓴ ꓣꓳ ꓟꓲ ꓠꓯ ꓗꓪ ꓠꓽ ꓪꓰ ꓙ ꓡꓰ ꓥꓳ꓾ ꓕꓲ ꓑꓹ ꓙ ꓡꓰ ꓥꓳ꓾ ꓕꓲ ꓕꓶꓸ ꓡꓰ ꓥꓳ꓿ ꓕꓱ ꓗꓪ ꓥ ꓠꓶꓽ ꓧꓪ ꓕꓲ ꓟ ꓟ ꓥ ꓟꓲ ꓮꓽ ꓔꓳ ꓕꓲ ꓡꓰ ꓡꓽ ꓟ ꓡꓰ ꓢꓯꓸ ꓔꓬ ꓓꓴ ꓟ ꓕꓲ ꓑꓹ ꓠꓲ ꓗꓴꓷꓼ ꓔꓯ ꓫꓵꓻ ꓗ ꓡꓳ꓿ ꓪꓴꓸ ꓕꓽ ꓠꓬꓲ ꓛꓲ ꓡ ꓤ ꓤ ꓬꓲ ꓡꓯꓼ ꓫꓴ ꓟ ꓕꓱ ꓟ ꓖꓶ ꓟꓽ ꓧꓪ ꓪ꓾ ꓠꓬꓲ ꓟ ꓖꓶ ꓟꓽ ꓧꓪ ꓪ꓿ ꓮ ꓡꓲ ꓬꓲ ꓢꓲ ꓡꓽ ꓬꓲ ꓢꓯꓼ ꓠꓲ ꓡꓽ ꓟꓽ ꓠ ꓪꓴꓸ ꓡꓰ ꓗ ꓡ ꓟ ꓑꓶꓸ ꓓꓴ ꓦꓬꓼ ꓙꓳ ꓠꓬꓲ ꓙꓳ ꓕꓯ ꓠꓽ ꓠꓲ ꓪꓴ-ꓢ ꓡꓰ ꓣꓳ ꓔꓯ ꓖꓶ ꓡ ꓟ ꓚꓴꓽ ꓬꓲꓹ ꓠꓬ ꓙꓲˍ ꓟ ꓠꓯꓸꓼ ꓗꓪ ꓣꓱꓽ ꓢꓲ ꓠꓲ ꓪꓴ-ꓢ ꓟꓲ ꓓꓳꓽ ꓔꓯ ꓪ ꓜꓲ ꓛꓲ ꓔꓴ ꓬꓰ ꓡꓯ꓿ ꓠꓬꓲꓸ ꓟꓲ ꓪꓴ-ꓢ ꓡꓰ ꓬꓲ ꓢꓶꓽ ꓫꓬꓹ ꓕꓳ ꓶ ꓗꓪ ꓬꓲ ꓙ ꓟꓳ ꓘꓶꓽ ꓙꓳˍ ꓟ ꓡꓰ ꓐꓰ ꓮꓸ ꓫꓵ ꓕꓲ ꓟ ꓙꓳˍ ꓐꓯ ꓕꓯ ꓛꓱꓼ ꓡꓱꓼ ꓢꓶꓽ ꓓꓱꓼˍ ꓟ ꓟꓸ ꓟꓲ ꓗꓪ ꓥ꓿ ꓬꓳ-ꓦ 15 ꓕꓱ 2 ꓝꓲꓸ ꓗꓪ ꓬꓲ ꓢꓶꓽ ꓓꓱꓼˍ ꓟ ꓔꓯ ꓠꓬ ꓫꓬꓹ ꓡꓲꓸ ꓖꓶˍ ꓥ꓾ ꓟꓽ ꓓꓱꓼˍ ꓟ ꓔꓯ ꓠꓬ ꓓꓶ ꓩ ꓥ ꓐꓯ ꓕꓽ ꓣꓳ ꓕꓱ ꓡꓱ ꓢꓯꓼ ꓕꓵꓼ ꓔꓬ ꓕꓯ ꓪꓴ-ꓢ ꓡꓰ ꓜꓶꓻ ꓙꓳ ꓟꓯꓻ ꓙꓳ ꓝꓲˍ ꓥꓳ꓾ ꓶꓼ ꓛꓳ ꓫꓱ ꓛꓳ ꓝꓲˍ ꓥꓳ꓿ ꓠꓻ ꓓꓴ ꓮꓽ ꓙꓵ ꓗꓪ ꓥ ꓟꓲ ꓪꓴ-ꓢ ꓡꓰ ꓬꓲ ꓖꓳ ꓡꓱ ꓧꓹ ꓡꓰ ꓝꓲ ꓓꓻ ꓡꓰ ꓝꓲ ꓢꓲ ꓠꓬꓲ ꓙꓲˍ ꓟ ꓟꓲꓽ ꓧꓪ ꓪ ꓜꓲ ꓢꓯꓼ ꓕꓵꓼ ꓐ ꓡ ꓠꓹ ꓟ ꓠꓽ ꓪꓴ-ꓢ ꓬꓲ ꓙ ꓟꓳ ꓘꓶꓽ ꓙꓳˍ ꓥ꓿ ꓖꓳ ꓡꓱ ꓠꓬꓲ ꓣꓳ ꓥ ꓟꓲ ꓠꓲꓹ ꓡꓱꓼ ꓡꓱ ꓡꓰ ꓦ ꓡꓱ ꓐꓳ ꓐꓳˍ ꓡꓰ ꓪꓴ-ꓢ ꓠꓯꓸꓼ ꓗꓪ ꓢꓯꓸ ꓔꓬ ꓢꓲ ꓠꓲ ꓪꓴ-ꓢ ꓟꓲ ꓓꓳꓽ ꓔꓯ ꓟꓽ ꓫꓵ ꓔ ꓑꓳꓸ ꓛꓲ ꓔꓴ ꓙꓰ ꓡꓯ ꓐꓯ ꓢꓲ ꓢꓯꓼ ꓖꓶˍ ꓟ ꓟꓸ ꓟꓲ ꓕꓱ ꓗꓪ ꓥ ꓪ꓿ ꓟꓸ ꓟꓲ ꓐꓱ ꓶ ꓪꓽ ꓕꓲ ꓟ ꓘꓴ ꓢꓯꓼ ꓠꓲ ꓐꓹ ꓐ ꓪꓴ-ꓢ ꓠꓴ ꓔꓯ ꓫꓸ ꓟꓳ꓿ ꓠꓬꓲꓸ ꓟꓲ ꓥꓪ ꓠꓴꓽ ꓤ ꓟꓶ ꓤ ꓐꓴ ꓔꓯ ꓥ ꓟꓲ ꓠꓴ ꓡꓰ ꓛꓲ ꓟꓽ ꓡꓳ ꓒꓱ ꓗꓪ ꓔꓬ ꓢꓴ ꓔꓯ 10 ꓘꓳꓼ ꓛꓲ ꓤ ꓟꓶ ꓤ ꓜꓲꓼ ꓓꓴ ꓬꓰˍ ꓟ ꓗꓪ ꓕꓱ ꓡꓱ ꓬꓰ ꓪ ꓡꓰ ꓢꓲ ꓠꓬꓲ ꓠꓬꓲꓸ ꓟꓲ ꓕꓱ ꓕꓲ ꓠꓬꓲ ꓗꓪ ꓬꓲ ꓪꓽ ꓥ ꓟꓲ ꓪꓴ-ꓢ ꓠꓴ ꓔꓯ ꓫꓸ ꓟꓴˍ ꓟ ꓠꓲꓹ ꓟ ꓗꓪ ꓐꓰ ꓑꓮꓲ ꓓꓰꓽ ꓟ ꓕꓱ ꓡꓱ ꓬꓰ ꓪ ꓠꓬ ꓘꓶꓸ ꓠꓲꓹ ꓗꓪ ꓫꓸ ꓥ꓿ ꓠꓴ ꓐꓯ ꓘꓶꓽ ꓥ ꓟꓲ ꓥꓪ ꓠꓴꓽ ꓑ ꓙꓽ ꓟꓶ ꓡꓰꓳ꓿ ꓤ ꓟꓶ ꓤ ꓐꓴ ꓔꓯ ꓪꓴ-ꓢ ꓠꓴ ꓠꓲ ꓮ ꓟꓬ ꓛꓲ ꓢꓷꓸ ꓠꓲꓹ ꓖꓶ ꓔ ꓟ ꓐꓰ ꓚꓴꓽ ꓬꓲꓹ ꓖꓶ ꓔ ꓟ ꓟꓲ ꓢꓷꓸ ꓡꓰꓳ꓿ ꓖꓳ ꓡꓱ ꓠꓬꓲ ꓥꓪ ꓠꓴꓽ ꓠꓴ ꓐꓯ ꓘꓶꓽ ꓑ ꓙꓽ ꓟꓶˍ ꓟ ꓐꓰ ꓕꓲ ꓡꓰ ꓙꓲˍ ꓟ ꓚꓴꓽ ꓬꓲꓹ ꓠꓯꓸꓼ ꓗꓪ ꓢꓯꓼ ꓖꓶ ꓢꓴ ꓪꓴ-ꓢ ꓤ ꓠꓱ ꓐꓴ ꓠꓬ ꓪꓴ-ꓢ ꓟꓲꓽ ꓗꓪ ꓠꓲꓹ ꓒꓵꓽ ꓠꓲꓹ ꓡꓱˍ ꓟ ꓤ ꓟꓶ ꓤ ꓐꓴ ꓒꓬꓱꓼ ꓡ ꓠꓹ ꓟ ꓠꓬꓲꓸ ꓟꓲ ꓤ ꓟꓶ ꓤ ꓐꓴ ꓕꓲ ꓣꓳ ꓡꓰ ꓕꓲ ꓣꓳ ꓔꓯ ꓢꓯꓸ ꓔꓬ ꓟ ꓜꓶꓻ ꓥ ꓕ ꓑꓳꓸ ꓗꓪ ꓶꓼ ꓛꓳ ꓫꓱꓸ ꓛꓳ ꓝꓲ ꓜꓶꓻ ꓙꓳ ꓟꓯꓻ ꓙꓳ ꓝꓲ ꓢꓲ ꓠꓬꓲ ꓮꓸ ꓫꓵ ꓬꓰ ꓗꓪ ꓥ ꓟꓲ ꓠꓴ ꓟꓲ ꓓꓳꓽ ꓔꓯ ꓪꓺꓼ ꓜꓲ ꓛꓲ ꓔꓴ ꓗꓴꓸ ꓠꓹ ꓟ ꓠꓴ ꓡꓰ ꓬꓲꓻ ꓙ ꓡꓯ ꓠꓯ ꓫꓸ ꓟꓳ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿